ꓮꓽ ꓙꓵ ꓢꓴ ꓕꓯꓽ ꓢꓲ ꓗꓪ ꓪꓴ-ꓢ ꓠꓵ ꓠꓲꓹ ꓣꓱꓽ ꓛꓰ ꓓꓽ ꓟ ꓘꓳ ꓣꓴ ꓟꓶ ꓡꓰ ꓝꓲ꓿ ꓠꓬꓲ ꓟꓲ ꓕꓱ ꓕꓲ ꓙꓵꓹ ꓗꓪ ꓞꓳ ꓥꓶ ꓐꓰ ꓞꓳ ꓔꓱꓹ ꓔꓯꓺ ꓡꓯꓽ ꓘꓳˍ ꓟ꓾ ꓞꓳ ꓥꓶ ꓮ ꓡꓲ ꓗꓹ ꓡ꓾ ꓞꓳ ꓔꓱꓹ ꓮ ꓡꓲ ꓗꓹ ꓡ ꓐꓯ ꓟ ꓔꓯꓺ ꓓꓴ ꓟ ꓔꓯꓺ ꓡꓯꓽ ꓘꓳˍ ꓟ ꓟꓸ ꓟꓲ ꓗꓪ ꓐꓰ ꓙꓻ ꓡꓯꓽ ꓘꓳˍ ꓥꓳ꓿ ꓥꓳꓽ ꓙꓱ 10 ꓕꓱ 1 ꓝꓲꓸ ꓗꓪ ꓐꓰ ꓪꓴꓸ ꓔꓴ ꓙꓰˍ ꓥꓳ꓿ ꓥꓳꓽ ꓙꓱ ꓕꓳ ꓶ 10 ꓕꓱ 1 ꓝꓲꓸ ꓗꓪ ꓢꓳ-ꓡꓳ-ꓟꓳ ꓥꓳꓽ ꓙꓱ ꓙꓽ ꓗꓴꓸ ꓠꓲꓹ ꓙꓳˍ ꓟ ꓜꓽ ꓠꓬ ꓬꓲ ꓐꓹ ꓐ ꓔꓯ ꓗꓹ ꓛꓲ ꓡꓰ ꓝꓲˍ ꓡꓳ꓿ ꓖꓳ ꓡꓱ ꓥ ꓟꓲ ꓙꓲˍ ꓟ ꓜꓽ ꓠꓬ ꓬꓲ ꓟꓹ ꓟ ꓔꓯ ꓠꓲꓹ ꓫꓸ ꓡꓰ ꓝꓲˍ ꓡꓳ꓿ ꓙꓽ ꓗꓴꓸ ꓠꓲꓹ ꓙꓳ ꓢꓴˍ ꓐꓰ ꓞꓳ ꓙꓲꓽ ꓥ ꓠꓬ ꓞꓳ ꓔꓱꓹˍ ꓐꓰ ꓞꓳ ꓥꓶ ꓪꓴꓸ ꓟ ꓥ ꓟꓲ ꓐꓯ ꓘꓶꓽ ꓟ ꓡ ꓬꓲ ꓜꓱꓻˍ ꓡꓰ ꓐꓰ ꓕꓲ ꓫꓵꓽˍ ꓔꓲ ꓥ ꓪ꓿ ꓞꓳ ꓔꓱꓹˍ ꓐꓰ ꓞꓳ ꓥꓶ ꓥ ꓠꓬ ꓙꓽ ꓗꓴꓸ ꓠꓲꓹ ꓙꓳ ꓢꓴˍ ꓐꓰ ꓙꓽ ꓗꓴꓸ ꓠꓲꓹ ꓟꓽ ꓙꓳ ꓢꓴ ꓔꓯꓺ ꓡꓯꓽ ꓘꓳˍ ꓕꓯ ꓙꓽ ꓗꓴꓸ ꓠꓲꓹ ꓙꓳ ꓢꓴ ꓠꓬ ꓬꓲ ꓐꓹ ꓐ ꓟꓹ ꓟ ꓔꓯ ꓠꓲꓹ ꓟ ꓢ ꓡꓰ ꓝꓲˍ ꓥ ꓐꓯˍ꓿ ꓞꓳ ꓙꓲꓽ ꓥꓳ ꓐꓯ ꓠꓬ ꓐꓹ ꓐ ꓟꓹ ꓟ ꓠꓲꓹ ꓟ ꓫꓸ ꓡꓰ ꓝꓲˍ ꓥ꓿ ꓖꓳ ꓡꓱ ꓥ ꓟ ꓑꓶꓸ ꓓꓴ ꓞꓳ ꓙꓲꓽ ꓥ ꓡ꓾ ꓞꓳ ꓕꓲ ꓥ ꓡ꓾ ꓞꓳ ꓕꓲ ꓥꓳ ꓐꓯ ꓠꓬ ꓮꓽ ꓐꓽˍ ꓟ ꓠꓲꓹ ꓟ ꓔꓯ ꓗꓹ ꓛꓲ ꓡꓰ ꓝꓲˍ꓿ ꓞꓳ ꓙꓲꓽ ꓥꓳ ꓐꓯ ꓠꓬ ꓮꓽ ꓐꓽˍ ꓟ ꓠꓲꓹ ꓟ ꓠꓻ ꓓꓴ ꓟꓬ ꓐꓲ ꓓꓳ ꓓꓴ ꓒꓬꓱꓼ ꓡ ꓝꓲˍ ꓥ ꓐꓰ ꓞꓳ ꓙꓲꓽˍ ꓐꓰ ꓞꓳ ꓥꓶ ꓔꓯꓺ ꓡꓯꓽ ꓘꓳˍ ꓕꓯ ꓞꓳ ꓥꓶ ꓠꓬ ꓕꓱ ꓡꓰ ꓗꓹ꓾ ꓞꓳ ꓙꓲꓽ ꓠꓬ ꓕꓱ ꓡꓰ ꓗꓹ꓾ ꓞꓳ ꓔꓱꓹ ꓠꓬ ꓕꓱ ꓡꓰ ꓗꓹ꓾ ꓟꓽ ꓔꓱꓹ ꓢꓴ ꓠꓬ ꓕꓱ ꓡꓰ ꓗꓹ ꓐꓯˍ ꓟ ꓕꓱ ꓡꓱ ꓠꓬꓲꓽ ꓑꓶꓸ ꓠꓬꓲꓽ ꓫꓵꓽ ꓮ ꓡꓲ ꓐꓯˍ ꓟ ꓟꓸ ꓟꓲ ꓗꓪ ꓐꓰ ꓥ ꓪ꓿ ꓬꓲ ꓪꓴꓸ ꓕꓲ ꓘꓶꓽ ꓟ ꓖꓳ ꓟ ꓥꓳ꓿ ꓗꓴꓸ ꓡꓱ ꓠꓬꓲ ꓠꓴ ꓜꓽ ꓥ ꓜꓽ꓾ ꓠꓴ ꓜꓽ ꓠꓵ ꓥ ꓜꓽ ꓠꓵ ꓞꓳ ꓙꓲꓽ ꓥ ꓡ꓾ ꓞꓳ ꓕꓲ ꓥ ꓡ ꓐꓯˍ ꓟ ꓠꓬ ꓠꓴ ꓠꓲꓹ ꓟ ꓫꓸ ꓡ ꓡ꓾ ꓠꓲꓹ ꓟ ꓗꓹ ꓛꓲˍ ꓡ꓾ ꓗꓹ ꓟꓽ ꓛꓲˍ ꓡ ꓕꓱ ꓟ ꓔꓯ ꓚꓬꓹ ꓢꓲ ꓠꓲ ꓥ ꓜꓽ ꓠꓵ ꓐꓴ ꓞꓳ ꓙꓲꓽ ꓥ ꓐꓷ ꓐꓯ꓿ ꓳꓸ ꓟ ꓠꓬ ꓕꓱ ꓡꓱ ꓫꓵꓽ ꓐꓯ ꓘꓶꓽ ꓔꓯ ꓣꓳꓽˍ ꓟꓲ ꓠ ꓠꓹ ꓦ ꓚꓲꓸˍ ꓟꓲ ꓚꓲꓸ ꓔ ꓢꓲ ꓠꓲ ꓣꓳꓽ ꓜꓽ ꓣꓳꓽ ꓠꓵ ꓔꓯ ꓥ ꓟꓲ ꓥ ꓜꓽ ꓐꓴ ꓪꓴ-ꓢ ꓕꓳ ꓶ ꓗꓪ ꓕꓱ ꓡꓱ ꓐꓯˍ꓿ ꓮꓸ ꓐꓽˍ ꓟ ꓐꓯ ꓘꓶꓽ ꓔꓯ ꓠ ꓠꓹ ꓢꓴ ꓠꓬ ꓙꓽ ꓗꓴꓸ ꓠꓲꓹ ꓙꓳ ꓢꓴˍ ꓙꓳ꓿ ꓟꓽ ꓠ ꓠꓹ ꓮꓸ ꓐꓽˍ ꓟ ꓔꓯ ꓒꓳꓹ ꓔꓳꓹ ꓡꓯꓽ ꓧꓹ ꓢꓴ ꓠꓲꓹ ꓟ ꓫꓸ ꓡꓰ ꓝꓲ ꓢꓴ ꓠꓬ ꓞꓳ ꓙꓲꓽ ꓥ ꓐꓰ ꓪꓴ-ꓢ ꓕꓳ ꓶ ꓗꓪ ꓕꓱ ꓡꓱ ꓐꓯˍ ꓥ ꓐꓯˍ ꓟ ꓡꓯꓼ ꓫꓵ ꓢꓯꓼ ꓖꓶ ꓓꓴ ꓥꓳ꓿ ꓣꓳꓽˍ ꓟꓲ ꓘꓳ ꓣꓴ ꓦ꓾ ꓣꓳꓽ ꓘꓳ ꓣꓴ ꓦ ꓕꓽ ꓢꓲ ꓢꓳ ꓔꓯˍ ꓟꓲ ꓐꓯ ꓖꓶ ꓠꓹ ꓟ ꓥ ꓪ꓿ ꓞꓳ ꓥꓶˍ ꓐꓰ ꓞꓳ ꓔꓱꓹ ꓔꓯꓺ ꓡꓯꓽ ꓘꓳˍ ꓟ ꓞꓳ ꓥꓶ ꓒꓵꓽ ꓶ ꓙꓲ ꓖꓴ ꓟꓽ ꓙꓳ꓿ ꓕꓱ ꓟ ꓠꓬ 10 ꓕꓱ 2 ꓝꓲꓸ ꓗꓪ ꓐꓳ ꓔ ꓡꓳ꓿ ꓥꓶˍ ꓟ ꓗꓪ ꓐꓰ ꓒꓵꓹ ꓔ ꓟ ꓒꓵꓽ ꓶ ꓠꓬ ꓙꓲ ꓖꓴ ꓟꓽ ꓙꓳ꓿ ꓖꓳ ꓡꓱ ꓥ ꓟꓲ ꓙꓵꓻ ꓫꓬꓹ ꓢꓴ ꓡꓰ ꓫꓵꓻˍ ꓟ ꓗꓪ ꓐꓰ ꓚꓳꓹ ꓓꓳ ꓡ ꓡꓳ꓿ ꓙꓵꓻ ꓫꓬꓹ ꓢꓴ ꓠꓬ ꓫꓵꓻ ꓠ ꓔ ꓟ ꓗꓪ ꓐꓰˍ ꓟꓲ ꓡꓲ ꓗꓷ ꓥ ꓐꓯˍ ꓟ ꓬꓲ ꓟꓸ ꓟꓲ ꓥꓳ꓿ ꓞꓳ ꓥꓶ ꓐꓴ ꓠꓬ ꓒꓵꓽ ꓶˍ ꓟꓬ ꓧꓪ ꓒꓵꓽ ꓔ ꓥ ꓟꓲ ꓮꓸ ꓫꓵ ꓙꓲ ꓖꓴ ꓟꓽ ꓙꓳˍ ꓙꓳ꓿ ꓕꓱ ꓟ ꓔꓯ ꓓꓵꓽ ꓙ ꓠꓬꓲˍ ꓕꓯ ꓟꓽ ꓔꓱꓹ ꓟꓽ ꓜꓳꓽˍ ꓟ ꓶꓻ ꓡꓯꓼ ꓗꓪ ꓐꓰ ꓧꓪ ꓔ ꓟ ꓒꓵꓽ ꓶ ꓠꓽ ꓕꓲ ꓑꓹ ꓤ ꓗꓪ ꓬꓲ ꓟꓶ ꓠꓴ ꓒꓵꓽ ꓡ ꓥ ꓟꓲ ꓕꓲ ꓑꓹ ꓤ ꓗꓪ ꓬꓲ ꓓꓴ ꓡꓯꓼ ꓠꓬꓳꓽ ꓢꓲ ꓠꓲ ꓮꓽ ꓙꓵ ꓐꓱꓻ ꓖꓰ ꓖꓴˍ꓿ ꓕꓳ ꓟ ꓠꓬ ꓗꓳꓸ ꓡ ꓟ ꓗꓪˍ ꓟꓲ ꓣꓳꓽ ꓟꓴ ꓝꓳˍ ꓒꓴ ꓟꓬ ꓙꓳˍ ꓥ ꓟꓲ ꓕꓲ ꓠꓬꓲ ꓘꓳꓼ ꓕꓽ ꓠꓽ ꓮꓽ ꓙꓵ ꓖꓴ ꓡꓰ ꓖꓴ꓿ ꓳꓸ ꓟ ꓠꓬ ꓞꓳ ꓥꓶ ꓒꓵꓽ ꓶ ꓠꓬ ꓙꓲ ꓖꓴ ꓟꓽ ꓙꓳ ꓐꓯˍ ꓟ ꓠꓬ ꓟꓽ ꓔꓱꓹ ꓟꓽ ꓜꓳꓽˍ ꓟ ꓗꓪ ꓐꓰ ꓢꓳ ꓔꓯ ꓘꓴꓽ ꓤ ꓔ ꓡ꓾ ꓦꓴ ꓤ ꓔ ꓡ꓾ ꓒꓯꓹ ꓤ ꓖꓳ ꓤ ꓔ ꓡ꓾ ꓕꓱ ꓡꓱ ꓫꓵꓽ ꓗꓪ ꓐꓰ ꓪꓴꓸˍ ꓟ ꓠꓬ ꓜꓽ ꓟꓽ ꓑꓴ ꓓꓳꓻ ꓟꓽ ꓑꓴ ꓣꓱꓽ ꓟꓽ ꓑꓴ ꓐꓯˍ ꓟ ꓬꓲ ꓟꓸ ꓟꓲꓽ ꓥꓳ꓿ ꓟꓴꓽ ꓖꓪ ꓕꓳ ꓶ 1 ꓕꓱ 4 ꓝꓲꓸ ꓗꓪ ꓞꓳ ꓥꓶ ꓐꓴ ꓔ ꓕꓲ ꓑꓹ ꓤ ꓗꓪ ꓫꓵꓸ ꓠꓲꓹ ꓛꓵꓽˍ ꓡꓰ ꓐꓰ ꓶꓼ ꓗꓷˍ ꓥꓳ꓾ ꓟꓳꓼ ꓠꓲꓹ ꓛꓵꓽˍ ꓡꓰ ꓐꓰ ꓙꓴꓻ ꓡꓰˍ ꓥꓳ꓿ ꓜꓶꓻ ꓟꓽ ꓙꓳ꓿ ꓒꓯꓹ ꓤ ꓖꓳ ꓤ ꓢꓴ ꓦꓴ ꓤ ꓢꓴ ꓠꓬ ꓞꓳ ꓙꓲꓽ ꓥ ꓢꓲ ꓬꓲ ꓜꓶꓻ ꓟꓽ ꓙꓳ ꓐꓯˍ ꓟ ꓬꓲ ꓟꓸ ꓟꓲꓽ ꓥ ꓪ꓿ ꓙꓵꓻ ꓫꓬꓹ ꓟ ꓗꓪ ꓐꓰ ꓫꓵꓸ ꓔ ꓟ ꓠꓬ ꓫꓵꓻˍ ꓟ ꓗꓪ ꓐꓰ ꓚꓳꓹ ꓓꓳ ꓡ ꓡꓳ꓿ ꓙꓵꓻ ꓫꓬꓹ ꓢꓴ ꓠꓲꓹ ꓔꓱꓹ ꓠꓲꓹ ꓓꓰ ꓢꓴ ꓪꓴ-ꓢ ꓠꓲꓹ ꓡꓶꓽ ꓗꓪ ꓐꓰ ꓪꓴꓻ ꓡ ꓔꓬ ꓢꓴ ꓠꓬ ꓶꓼ ꓜ ꓗꓪ ꓫꓵꓻˍ ꓟ ꓗꓪ ꓐꓰ ꓚꓳꓹ ꓓꓳ ꓡ ꓐꓯ ꓕꓯ ꓜꓶꓻ ꓫꓵꓻ ꓟꓯꓻ ꓫꓵˍ ꓟ ꓘꓳ ꓣꓴ ꓟꓶˍ ꓥꓳ ꓐꓯˍ ꓟ ꓬꓲ ꓟꓸ ꓟꓲꓽ ꓥꓳ꓿ ꓖꓳ ꓡꓱ ꓠꓬꓲ ꓠꓲꓹ ꓞ ꓠꓲꓹ ꓧꓳꓽ ꓪ ꓡ ꓠꓹ ꓟ ꓢꓳ ꓔꓯ ꓦꓴ ꓖꓰ ꓡꓯ꓾ ꓧꓶꓽ ꓚꓱꓸ ꓓꓶꓽ ꓖꓰ ꓡꓯ꓾ ꓦꓴ ꓤ ꓖꓰ ꓡꓯ꓾ ꓛꓬꓼ ꓤ ꓖꓰ ꓡꓯ ꓐꓯˍ ꓟ ꓕꓱ ꓫꓵꓽ ꓟ ꓠꓽ ꓕꓲ ꓑꓹ ꓤ ꓗꓪ ꓪ ꓠꓽ ꓪ ꓡ ꓥꓳ꓿ ꓖꓳ ꓡꓱ ꓥ ꓟꓲ ꓣꓱꓽ ꓟꓽ ꓑꓴ ꓕꓲ ꓑꓹ ꓤ ꓗꓪ ꓟꓬꓼ ꓐꓰ ꓜꓶꓻ ꓓꓴ ꓡꓰ ꓢꓲ ꓠꓲ ꓖꓳ ꓡꓱ ꓓꓴ ꓔꓲꓹ ꓔꓲꓹ ꓥ ꓪ꓿ ꓔꓱꓹˍ ꓟ ꓗꓪ ꓢꓯꓸ ꓔꓬ ꓢꓴ ꓐꓴ ꓠꓽ ꓮꓽ ꓤ ꓮꓽ ꓤ ꓐꓳ ꓡ ꓢꓲ ꓠꓲꓹ ꓗꓪ ꓫꓵ ꓫꓵ ꓢꓯꓸ ꓔꓬ ꓪ ꓓꓴ ꓥꓳ ꓐꓰ ꓠꓬꓲ ꓘꓶꓽ ꓕꓲ ꓪ ꓥꓳ꓿ ꓞꓳ ꓔꓱꓹˍ ꓐꓰ ꓞꓳ ꓥꓶ ꓔꓯ ꓡꓯꓽ ꓧꓪ ꓟ ꓬꓲꓻ ꓧꓪ ꓧꓪ ꓡꓰ ꓙꓵꓻ ꓫꓬꓹ ꓢꓴ ꓔꓯ ꓟꓽ ꓟꓷꓼ ꓝꓲ꓿ ꓕꓱ ꓟ ꓠꓬ 10 ꓕꓱ 3 ꓝꓲꓸ ꓗꓪ ꓬꓲꓻ ꓧꓪ ꓧꓪ ꓠꓬ ꓙꓵꓻ ꓫꓬꓹ ꓢꓴ ꓔꓯ ꓟꓽ ꓦꓰꓼ ꓟꓷꓼ ꓡꓰ ꓝꓲ꓿ ꓖꓳ ꓡꓱ ꓥ ꓟꓲ ꓞꓳ ꓥꓶ ꓠꓲꓹ ꓥꓪ ꓟ ꓔꓯ ꓬꓲ ꓡꓰ ꓫꓵꓻ ꓩꓴ ꓗꓷˍ ꓥꓳ꓿ ꓙꓵꓻ ꓫꓬꓹ ꓢꓴ ꓐꓯˍ ꓟ ꓠꓬ ꓪꓴ-ꓢ ꓠꓲꓹ ꓒꓴˍ ꓟ ꓤ ꓠꓱ ꓔꓯ ꓠꓬ ꓪꓴ-ꓢ ꓡꓰ ꓟꓽ ꓦꓰꓼ ꓟꓷꓼ ꓝꓲ꓿ ꓮ ꓠꓬꓹ ꓕꓲ ꓟ ꓔꓯˍ ꓟꓲ ꓬꓲ ꓤ ꓦꓰꓼ ꓟꓷꓼ ꓢꓲ ꓟꓽ ꓫꓵ ꓝꓲˍ ꓟ ꓡꓰ ꓐꓰ ꓪꓴ-ꓢ ꓠꓬ ꓠꓴ ꓜꓶꓻ ꓗꓪ ꓦꓵꓻ ꓙ ꓡꓳꓸ ꓙˍ ꓥꓳ ꓐꓯˍ ꓟ ꓬꓲ ꓟꓸ ꓟꓲꓽ ꓥ ꓡꓳ꓿ ꓖꓳ ꓡꓱ ꓥ ꓟꓲ ꓞꓳ ꓥꓶ ꓐꓴ ꓔꓯ ꓠꓽ ꓫꓵꓻ ꓦ ꓗꓷˍ ꓥꓳ ꓐꓯˍ ꓟ ꓠꓽ ꓠꓲ ꓐꓯ ꓠꓲꓹ ꓫꓵˍ ꓟ ꓠꓬ ꓬꓳ-ꓫꓴ 7 ꓕꓱ 21 ꓝꓲꓸ ꓗꓪ ꓮ ꓘꓶꓻ ꓠ ꓠꓬ ꓙꓱ-ꓡꓲ-ꓘꓳ ꓡꓳ ꓒꓱ ꓗꓪ ꓙꓰ ꓢꓰꓼ ꓧꓪ ꓡꓰ ꓕꓯ ꓮ ꓡꓲ ꓔ꓿ ꓐ-ꓐꓲ-ꓡꓶ ꓫꓵꓻ ꓠꓴ ꓙꓴꓽ ꓕꓲ ꓗꓹ ꓐ-ꓐꓲ-ꓡꓶ ꓐꓴ ꓞꓶꓽ ꓥ ꓠꓬ ꓒꓴ ꓮꓳ ꓡꓲ ꓟꓴ ꓡ ꓕꓽ ꓕꓱ ꓟ ꓘꓶꓸ ꓜꓳꓽ ꓪ ꓐꓯ ꓢꓲ ꓠꓲ ꓕꓱ ꓡꓱ ꓣꓳ ꓢꓲ ꓠꓲ ꓟꓶ ꓔꓶꓸ ꓦꓲ ꓙꓲꓽ ꓘꓪ ꓔꓵꓸ ꓦ ꓢꓲ ꓠꓲ ꓮꓽ ꓟ ꓡꓰ ꓟꓽ ꓢꓷꓸ ꓢꓷꓸ ꓚꓵ ꓦ ꓪ ꓙꓳ꓿ ꓞꓳ ꓥꓶ ꓐꓯˍ ꓟ ꓠꓬ ꓞꓳ ꓥꓶ ꓐꓴ ꓠꓽ ꓮꓳ ꓡꓲ ꓠꓲꓹ ꓥꓳˍ ꓟ ꓫꓵꓻ ꓦ ꓗꓷˍ ꓥꓳ ꓐꓯ ꓕꓯ ꓞꓳ ꓥꓶ ꓐꓴ ꓠꓲꓹ ꓘꓪ ꓫꓸ ꓟ ꓠꓲꓹ ꓥꓳˍ ꓟ ꓮ ꓘꓶꓻ ꓠ ꓠꓲꓹ ꓥꓳˍ ꓟ ꓟꓶ ꓔꓶꓸ ꓦꓲ ꓗꓪ ꓔꓵꓸ ꓦ ꓥ ꓟꓲ ꓕꓲ ꓑꓹ ꓤ ꓗꓪ ꓕꓲ ꓠꓬꓲꓽ ꓠꓬꓲ ꓤ ꓪꓴꓽ ꓧꓶ ꓕꓲ ꓫꓵꓽ ꓠꓽ ꓛꓲ ꓠꓯꓸꓼ ꓗꓪ ꓢꓯꓼ ꓟꓬ ꓖꓴ ꓗꓪ ꓖꓴ ꓡꓰꓳ꓿ ꓣꓳꓽ ꓠꓬ ꓠꓲꓹ ꓥꓳˍ ꓟ ꓫꓵꓻˍ ꓟꓲ ꓣꓱꓽ ꓟꓽ ꓪ꓾ ꓒꓴˍ ꓟꓲ ꓣꓱꓽ ꓟꓽ ꓪ꓾ ꓖꓪꓽ ꓓꓴ ꓐ-ꓐꓲ-ꓡꓶ ꓐꓴ ꓞꓶꓽˍ ꓟꓲ ꓖꓪꓽ ꓟꓽ ꓪ꓿ ꓬꓲ ꓖꓳꓽ ꓛꓵꓽ ꓗꓷ ꓡꓰˍ ꓥ ꓐꓯˍ ꓟ ꓬꓲ ꓟꓸ ꓟꓲꓽ ꓥꓳ꓿ ꓖꓳ ꓡꓱ ꓥ ꓟꓲ ꓙꓵꓻ ꓫꓬꓹ ꓢꓴ ꓐꓯ ꓕꓯ ꓬꓲꓹ ꓧꓳꓽ ꓧꓪꓽ ꓠꓯꓸꓼ ꓗꓪ ꓢꓯꓸ ꓔꓬ ꓢꓲ ꓠꓲꓹ ꓔꓱꓹ ꓠꓲꓹ ꓓꓰ ꓓꓰ ꓡꓰ ꓢꓯꓸ ꓔꓬ ꓢꓴ ꓕꓱ ꓡꓱ ꓫꓵꓽ ꓠꓽ ꓶꓼ ꓙꓳ ꓫꓱꓹ ꓙꓳˍ ꓡꓳ꓿ ꓟꓽ ꓟꓶꓼ ꓟꓽ ꓢꓲꓼ ꓮ ꓕꓯꓽ ꓥ ꓟꓲ ꓜꓽ ꓓꓴ ꓙꓳˍ ꓥꓳ ꓐꓯˍ ꓟ ꓬꓲ ꓟꓸ ꓟꓲꓽ ꓥꓳ꓿ ꓖꓳ ꓡꓱ ꓥ ꓟꓲ ꓕꓲ ꓕꓶꓹ ꓤ ꓗꓪ ꓦꓯꓸ ꓠꓲꓹ ꓙꓵꓽ ꓢꓲ ꓪ ꓡꓰˍ ꓟ ꓕꓱ ꓟ ꓠꓽ ꓮꓸ ꓫꓵˍ ꓟꓲ ꓣꓱꓽ ꓪ ꓓꓴ ꓟꓽ ꓙꓳ꓿ ꓕꓲ ꓑꓹ ꓤ ꓗꓪ ꓟꓶ ꓗꓴꓸˍ ꓡꓰ ꓐꓰ ꓟꓯꓼ ꓬꓰ ꓓꓴ ꓥ ꓪ꓿ ꓡꓲ ꓘꓶꓻ ꓕꓲ ꓘꓶ ꓞꓳ ꓔꓱꓹˍ ꓐꓰ ꓞꓳ ꓥꓶ ꓔꓯ ꓡꓯꓽ ꓘꓳˍ ꓟ ꓞꓳ ꓐꓴ ꓟꓬꓱꓽ ꓟꓽ ꓬꓰ ꓫꓸ ꓡꓰˍ ꓥꓳ꓿ 10 ꓕꓱ 4 ꓝꓲꓸ ꓗꓪ ꓐꓳ ꓔ ꓡꓳ꓿ ꓢꓯꓼ ꓕꓵꓼ ꓢꓴ ꓠꓽ ꓐꓳ ꓡ ꓥꓳ꓿ ꓢꓯꓼ ꓕꓵꓼ ꓢꓴ ꓠꓬ ꓪ ꓥꓳ ꓐꓯˍ ꓟ ꓬꓲ ꓟꓸ ꓟꓲꓽ ꓥꓳ꓿ ꓠꓬꓲꓸ ꓟꓲ ꓣꓳ ꓜꓶꓻ ꓦꓬꓼ ꓠꓬꓲ ꓗꓪ ꓥ ꓟꓲ ꓦ ꓟꓲ ꓬꓰ ꓢꓴ ꓠꓬ ꓦ ꓟꓲ ꓮ ꓡꓲ ꓬꓰ ꓠ ꓔ ꓟ ꓤ ꓔꓶ ꓝꓲꓸˍ ꓡꓰ ꓥ ꓟ ꓡꓯꓼ ꓫꓵ ꓢꓯꓼ ꓕꓵꓼ ꓞꓳ ꓟꓳꓽ ꓠꓲ ꓟꓸ ꓔ ꓓꓴ ꓟ ꓢꓷꓸ ꓢꓴ ꓠꓲ ꓟꓸ ꓔ ꓓꓴ ꓟ ꓔꓯ ꓟꓲ ꓛꓳ ꓢꓲ ꓠꓲ ꓦ ꓟꓲ ꓗꓪ ꓠꓬ ꓟꓲ ꓪꓳꓽ ꓗꓪ ꓢꓲ ꓜꓽ ꓙꓲˍ ꓡ꓾ ꓟꓲ ꓒꓶꓻ ꓗꓪ ꓢꓲ ꓜꓽ ꓙꓲˍ ꓡ꓾ ꓮ ꓗꓪ ꓦ ꓟꓲ ꓟ ꓙꓲˍ ꓡ꓾ ꓟꓲ ꓠꓯ ꓧꓪꓽ ꓡꓰ ꓔ ꓟ ꓗꓪ ꓜꓽ ꓔꓶ ꓠꓬ ꓪ ꓜꓽˍ ꓡ ꓐꓯˍ ꓟ ꓕꓱ ꓡꓱ ꓫꓵꓽ ꓔꓯ ꓢꓳ ꓢꓲ ꓠꓲ ꓢꓯꓼ ꓕꓵꓼ ꓢꓴ ꓠꓬ ꓐꓳ ꓡ ꓥꓳ ꓙꓳ꓿ ꓮ ꓟꓶ ꓣꓳ ꓜꓶꓻ ꓗꓪ ꓠꓬ ꓦ ꓟꓲ ꓟꓽ ꓬꓰˍ ꓟ ꓑꓶꓸ ꓓꓴ ꓮꓽ ꓐꓽ ꓮ ꓟ ꓠꓲ ꓟꓸ ꓔ ꓟ ꓐꓯ ꓘꓶꓽ ꓕꓱ ꓟ ꓥ ꓤ ꓟꓶꓽ ꓐꓴ ꓥ ꓤ ꓐꓴ ꓮꓸ ꓫꓵ ꓔꓯ ꓟꓲ ꓕꓽ ꓓꓵꓽ ꓙ꓿ ꓢꓷꓸ ꓠꓲꓹ ꓢꓳ ꓝꓲꓸ ꓗꓪ ꓠꓬ ꓢꓷꓸ ꓠꓲꓹ ꓔꓯ ꓙꓵꓻ ꓙꓵꓻ ꓢꓳ ꓠꓱꓸ ꓐꓯꓼ ꓠꓱꓸ ꓫꓵꓽ ꓔꓯ ꓪꓴꓸ ꓠꓶꓸ ꓟ ꓕꓽ ꓛꓳ ꓠꓬꓹ ꓐꓯ ꓓꓴ ꓟ ꓕꓱ ꓡꓱ ꓟ ꓢꓲ ꓠꓲ ꓢꓷꓸ ꓠꓲꓹ ꓟ ꓙꓲ ꓙꓲ ꓢꓪꓸ ꓔꓯ ꓗꓸ ꓠꓯꓸ ꓢꓷꓸ ꓠꓲꓹ ꓢꓷꓸ ꓢꓴ ꓪ ꓜꓽ ꓚꓱꓹˍ ꓐꓰ ꓟꓽ ꓢꓳ ꓦ ꓢꓴ ꓪ ꓜꓽ ꓚꓱꓹ ꓠꓬ ꓟꓲ ꓠꓯ ꓗꓪ ꓟꓽ ꓫꓱꓸ ꓡꓯꓽ ꓘꓳˍ ꓟ ꓔꓯ ꓢꓷꓸ ꓟꓶ ꓓ ꓥ꓿ ꓮꓸ ꓫꓵ ꓡꓰ ꓟꓽ ꓢꓳ ꓦ ꓢꓴ ꓮꓽ ꓘꓶꓹ ꓟꓽ ꓢꓷꓸ ꓔ ꓢꓴ ꓠꓽ ꓢꓯꓼ ꓩꓴ ꓟꓲ ꓚꓲꓸ ꓓꓴ ꓟꓲ ꓟꓶꓽ ꓞ ꓗꓳ ꓟꓲ ꓟꓶꓽ ꓦ ꓒ ꓟꓲ ꓕꓱ ꓫꓵꓽ ꓟꓽ ꓥ ꓠꓬ ꓟꓽ ꓪ ꓡ꓿ ꓖꓳ ꓡꓱ ꓥ ꓟꓲ ꓢꓷꓸ ꓠꓲꓹ ꓓꓻ ꓢꓴ ꓢꓷꓸ ꓢꓴ ꓗ ꓐꓬꓱ ꓓꓻ ꓜꓱꓽ ꓗꓴꓸ ꓢꓴ ꓕꓱ ꓫꓵꓽ ꓠꓽ ꓬꓲ ꓯ ꓤ ꓗꓪ ꓔꓬ ꓢꓲ ꓗꓲ ꓔꓲ ꓗꓲ ꓔꓲ ꓗꓲ ꓔꓲ ꓡꓵꓹ ꓠꓬꓹ ꓕꓲ ꓖ ꓦ ꓐ ꓕꓲ ꓟ ꓠꓲꓹ ꓠꓲ ꓐꓯ ꓖꓴ ꓟꓽ ꓓ꓿ ꓳ ꓡꓰ ꓳ ꓓꓴ ꓟꓯꓹ ꓔꓲ ꓳ ꓡꓰ ꓓꓵꓽ ꓡ ꓓꓴ ꓟ ꓕꓱ ꓟ ꓠꓬ ꓞꓳ ꓕꓲ ꓠꓬ ꓢꓪꓸ ꓟ ꓦꓬꓼ ꓠꓬꓲ ꓗꓪ ꓥ ꓟꓲ ꓠꓲꓹ ꓟ ꓠꓯꓸꓼ ꓗꓪ ꓗꓷ ꓢꓲ ꓠꓲ ꓟꓽ ꓧꓪꓸ ꓟꓽ ꓢ ꓢꓳ꓿ ꓖꓳ ꓡꓱ ꓥ ꓟꓲ ꓞꓳ ꓙꓲꓽ ꓐꓴ ꓠꓽ ꓢꓷꓸ ꓠꓲꓹ ꓢꓪꓸ ꓦꓬꓼ ꓠꓬꓲ ꓗꓪ ꓥ ꓟꓲ ꓬꓲ ꓒꓯꓼ ꓤ ꓗꓷ ꓮꓽ ꓗꓹ ꓠꓬ ꓬꓲꓼ ꓤ ꓤ ꓕꓼ ꓧꓳ ꓗꓹ ꓠꓬ ꓠꓲꓹ ꓠꓵ ꓛꓳꓽ ꓒꓯꓹ ꓔꓯ ꓓꓰ ꓕꓲ ꓕꓲ ꓟꓶꓽ ꓕꓲ ꓡꓯꓼ ꓡꓯꓼ ꓕꓱ ꓗꓹ ꓠꓬ ꓢꓷꓸ ꓠꓲꓹ ꓟ ꓙꓲ ꓙꓲ ꓵ ꓟꓽ ꓪ꓿ ꓬꓲ ꓖꓳꓽ ꓗꓹ ꓠꓬ ꓠꓬ ꓢꓷꓸ ꓠꓲꓹ ꓢꓪꓸ ꓟꓲ ꓙꓲ ꓖꓴ ꓟꓽ ꓙꓳ ꓒꓬꓱꓼ ꓡꓺꓳ꓿ ꓖꓳ ꓡꓱ ꓥ ꓟ ꓑꓶꓸ ꓓꓴ ꓞꓳ ꓐꓴ ꓐꓯˍ ꓟ ꓠꓬ ꓮꓸ ꓫꓵ ꓬꓰ ꓗꓪ ꓥ ꓟꓲ ꓟꓽ ꓐꓴ ꓐꓴ ꓮ ꓡꓲ ꓥ ꓟꓲ ꓥ ꓔꓳ ꓙꓱꓽ ꓕꓱ ꓟ ꓔꓯ ꓡꓳꓹ ꓬꓲ ꓗꓪ ꓛꓲ ꓔꓲ ꓢꓯꓼ ꓕꓵꓼ ꓓꓴ ꓥꓳ ꓐꓯˍ ꓟ ꓠꓲꓹ ꓟ ꓕꓱ ꓡꓱ ꓕꓶꓻ ꓢꓴ ꓠꓬ ꓜꓶꓽ ꓗꓪ ꓶꓼ ꓛꓳ ꓫꓱꓹ ꓛꓳ ꓢꓲ ꓠꓲ ꓫꓸ ꓡꓰ ꓓꓴ ꓟꓽ ꓙꓳ ꓙꓳ꓿ ꓖꓳ ꓡꓱ ꓥ ꓟꓲ ꓕꓲ ꓗꓪ ꓕꓲ ꓕꓷꓹ ꓙꓰ ꓡꓻ ꓬꓰ ꓗꓪ ꓠꓬꓲ ꓟ ꓙꓰ ꓡꓻ ꓬꓰ ꓕꓲ ꓫꓵꓽ ꓟ ꓬꓰ ꓠꓬꓲ ꓟꓽ ꓒꓬꓱꓽ ꓠꓬꓲ ꓫꓵꓽ ꓟ ꓬꓰ ꓟꓽ ꓒꓬꓱꓽ ꓬꓲ ꓚꓰꓹ ꓠꓬꓲ ꓟꓽ ꓢꓷꓸ ꓟ ꓠꓬ ꓞꓳ ꓙꓲꓽ ꓒꓬꓱꓼ ꓡ ꓪꓳ ꓫꓵꓽ ꓥꓳ꓿ ꓬꓲ ꓚꓰꓹ ꓟꓽ ꓙꓳ ꓟ ꓕꓱ ꓡꓱ ꓫꓵꓽ ꓠꓬ ꓫꓸ ꓡꓰ ꓥꓳ ꓐꓯˍ ꓟ ꓣꓳ ꓢꓷꓸ ꓪ ꓓꓻ ꓡꓳ꓿ ꓞꓳ ꓔꓱꓹˍ ꓐꓰ ꓞꓳ ꓥꓶ ꓔꓯ ꓡꓯꓽ ꓘꓳˍ ꓟ ꓶꓼ ꓤ ꓫꓱꓹ ꓤ ꓙꓵꓻ ꓫꓬꓹ ꓢꓴ ꓪꓴꓸ ꓓꓵ ꓗꓪ ꓓꓻˍ ꓡꓳ ꓐꓰ꓾ ꓶꓼ ꓤ ꓫꓱꓹ ꓤ ꓠꓬ ꓙꓵꓻ ꓫꓬꓹ ꓢꓴ ꓪꓴꓸ ꓓꓵ ꓗꓪ ꓓꓻˍ ꓡꓳ ꓐꓰ 10 ꓕꓱ 6 ꓝꓲꓸ ꓗꓪ ꓐꓳ ꓔ ꓡꓳ꓿ ꓶꓼ ꓤ ꓫꓱꓹ ꓤ ꓠꓬ ꓙꓵꓻ ꓫꓬꓹ ꓢꓴ ꓪꓴꓸ ꓓꓵ ꓗꓪ ꓓꓯꓹ ꓡꓳ꓿ ꓖꓳ ꓡꓱ ꓥ ꓟꓲ ꓞꓳ ꓥꓶ ꓟꓷꓽ ꓠꓷꓹ ꓠꓽ ꓜꓲꓽ ꓜꓲꓽ ꓑꓲꓹ ꓑꓲ ꓬꓰˍ ꓟ ꓔꓯ ꓚꓵ ꓔ ꓡꓳ꓿ ꓞꓳ ꓥꓶ ꓐꓴ ꓠꓬ ꓜꓲꓽ ꓜꓲꓽ ꓑꓲꓹ ꓑꓲ ꓬꓰˍ ꓟ ꓔꓯ ꓚꓵ ꓔ ꓥ ꓐꓯˍ ꓟ ꓠꓬ ꓕꓱ ꓟ ꓔꓯ ꓦꓯꓸ ꓟꓶ ꓘꓶꓽ ꓓꓰ ꓠꓲ ꓦꓴ ꓪꓽ ꓬꓲ ꓓꓴ ꓥ ꓐꓯˍ ꓟ ꓬꓲ ꓫꓵꓹ ꓙꓰ ꓗꓪ ꓥꓶˍ ꓟ ꓚꓴꓽ ꓬꓲꓹ ꓓꓶꓽˍ ꓟ ꓠꓬ ꓬꓲ ꓓꓯꓽ ꓢꓲ ꓗꓪ ꓟꓽ ꓓꓳ ꓡ ꓝꓲ ꓐꓯˍ ꓟ ꓥ ꓪ꓿ ꓥꓶˍ ꓟ ꓚꓴꓽ ꓬꓲꓹ ꓓꓶꓽˍ ꓟ ꓠꓬ ꓮꓸ ꓫꓵ ꓥ ꓡ꓿ ꓘꓴꓽ ꓒ ꓠꓬ ꓟꓽ ꓢꓷꓸ ꓢꓴ ꓦꓲ ꓗꓪ ꓮꓽ ꓟ ꓘꓴꓽ ꓗꓴꓸˍ ꓡ꓾ ꓘꓴꓽ ꓟꓽ ꓐ ꓡ꓿ ꓮ ꓔꓯ ꓤ ꓛꓽ ꓛꓽ ꓔꓲ ꓚꓬꓹ ꓪ ꓦꓲ ꓟ ꓗꓪ ꓔꓲ ꓠꓲ ꓔꓳꓼ ꓕꓽ ꓢꓲ ꓔꓳꓼ ꓟꓶ ꓓꓽ ꓥꓳ ꓡꓯ ꓥ꓿ ꓞꓳ ꓥꓶ ꓐꓴ ꓠꓽ ꓣꓳ ꓡꓲ ꓢ ꓢ ꓤ ꓪ ꓡ ꓠꓹ ꓟ ꓕꓱ ꓡꓱ ꓫꓵꓽ ꓞꓳ ꓥꓶ ꓟꓷꓽ ꓠꓷꓹ ꓜꓲꓽ ꓜꓲꓽ ꓑꓲꓹ ꓑꓲ ꓬꓰˍ ꓟ ꓐꓯˍ ꓟ ꓠꓬ ꓟꓽ ꓪ ꓟꓽ ꓢ ꓟꓽ ꓪ ꓟꓽ ꓢ ꓘꓴꓽ ꓠꓲꓹ ꓫꓵˍ ꓟ ꓣꓴ ꓠꓲꓹ ꓫꓵˍ ꓟ ꓢꓴ ꓶ ꓣꓳ ꓶ ꓒꓬꓱꓼ ꓡ ꓝꓲ ꓠꓲꓹ ꓫꓸ ꓟ ꓔꓯ ꓐꓯ ꓔꓬ ꓥꓳ꓿ ꓗꓴ ꓡꓱ ꓥ ꓟꓲ ꓮꓸ ꓫꓵ ꓙꓲ ꓖꓴ ꓟꓽ ꓙꓳ꓿ ꓘꓳ ꓗꓪ ꓡꓰ ꓥ ꓟꓲ ꓪꓴ-ꓢ ꓡꓰ ꓟꓽ ꓗꓹ ꓛꓲ꓾ ꓞꓳ ꓤ ꓡꓰ ꓟꓽ ꓗꓹ ꓛꓲ꓾ ꓢꓲ ꓒꓽ ꓢꓲ ꓟ ꓡꓰ ꓟꓽ ꓗꓹ ꓛꓲ꓾ ꓢꓴ ꓠꓲ ꓟꓽ ꓙꓲˍ ꓟ ꓐꓯ ꓘꓶꓽ ꓓꓰꓽ ꓫꓸ ꓕꓱ ꓡ ꓕꓽ ꓣꓳ ꓜꓶꓻ ꓗꓪ ꓐꓯ ꓘꓶꓽ ꓖꓳ ꓟ ꓶꓻ ꓡ ꓢꓲ ꓠꓲ ꓕꓲ ꓑꓹ ꓤ ꓗꓪ ꓖꓴ ꓡꓰˍ ꓥꓳ ꓙꓳ꓿ ꓛꓳ ꓟ ꓕꓲ ꓟ ꓙꓽ ꓗꓴꓸ ꓠꓲꓹ ꓙꓳ ꓢꓴ ꓠꓬ ꓕꓴꓼ ꓪꓽ ꓒꓵꓽ ꓛꓳˍ ꓥꓳ꓿ 10 ꓕꓱ 8 ꓝꓲꓸ ꓗꓪ ꓐꓳ ꓔ ꓡꓳ꓿ ꓙꓽ ꓗꓴꓸ ꓠꓲꓹ ꓙꓳ ꓢꓴ ꓠꓬ ꓕꓴꓼ ꓪꓽ ꓒꓵꓽ ꓛꓳˍ ꓥꓳ ꓐꓯ ꓕꓽ ꓠꓬ ꓙꓽ ꓗꓴꓸ ꓠꓲꓹ ꓢꓷꓸ ꓠꓲꓹ ꓕꓲˍ ꓟ ꓡ ꓞꓳ ꓠꓬ ꓪꓴꓸ ꓡꓰ ꓬꓰ ꓕꓽ ꓟꓽ ꓜꓳꓽ ꓡ ꓚꓬ ꓟ꓾ ꓪꓴꓸ ꓡꓰ ꓬꓰ ꓟꓽ ꓓ ꓟ꓾ ꓕꓲ ꓫꓵꓽ ꓟ ꓟꓽ ꓜꓳꓽ ꓣꓳ ꓟ꓾ ꓕꓱ ꓡꓱ ꓐꓰ ꓠꓴ ꓔꓯ ꓕꓱ ꓡꓱ ꓬꓲꓼ ꓠꓬꓲꓸ ꓖꓶ ꓡ ꓢꓴ ꓮ ꓬꓲꓼ ꓠꓬꓲ ꓤ ꓐꓴ ꓮꓽ ꓙꓵ ꓠꓬꓲ ꓟ ꓐꓴ ꓙꓳˍ ꓕꓯ ꓥꓳꓽ ꓡꓯ ꓥꓳꓽ ꓟꓴ ꓟꓽ ꓜꓳꓽ ꓬꓰ ꓐꓷ ꓐꓯˍ ꓟ ꓕꓱ ꓡꓱ ꓘꓳ ꓣꓴ ꓗꓴꓸ ꓔ ꓥ ꓙꓳ꓿ ꓖꓳ ꓡꓱ ꓥ ꓟꓲ ꓙꓽ ꓗꓴꓸ ꓠꓲꓹ ꓟꓽ ꓙꓳ ꓢꓴ ꓞꓳ ꓙꓲꓽ ꓔꓯ ꓠꓴ ꓘꓶꓸ ꓖꓶ ꓔ ꓠꓴ ꓔꓯ ꓠꓲꓹ ꓜꓳ ꓡ꓾ ꓠꓴ ꓔꓯ ꓠꓲꓹ ꓦꓶ ꓡ ꓕꓱ ꓡꓱ ꓗꓹ ꓥ꓿ ꓬꓲꓼ ꓤ ꓠꓬꓲ ꓤ ꓐꓴ ꓖꓳ ꓡꓱ ꓥ ꓟ ꓑꓶꓸ ꓓꓴ ꓧꓳꓽ ꓢꓴ ꓣꓳ ꓕꓯꓽ ꓢꓲ ꓗꓪ ꓞꓲ ꓪꓴꓽ ꓢꓴ ꓟꓸ ꓢꓴ ꓑꓱ ꓢꓴ ꓐꓹ ꓐ ꓟꓹ ꓟ ꓥ ꓠꓬ ꓟꓸ ꓒ ꓟꓸ ꓟ ꓟꓲꓽ ꓙ ꓟꓲꓽ ꓡꓳꓸ ꓡꓰ ꓣꓳ ꓔꓯ ꓘꓶꓸ ꓖꓶ ꓡ ꓟ ꓠꓯꓸꓼ ꓗꓪ ꓘꓳ ꓣꓴˍ ꓟ ꓠꓲꓹ ꓟ ꓠꓴ ꓠꓯꓸꓼ ꓗꓪ ꓙꓳˍ ꓠꓬ ꓠꓴ ꓟꓲ ꓞꓳ ꓕꓲ ꓥ ꓡꓳ꓿ ꓙꓽ ꓗꓴꓸ ꓠꓲꓹ ꓙꓳ ꓢꓴ ꓥ ꓡꓳ꓿ ꓫꓸ ꓟꓴ ꓐꓯ ꓢꓲ ꓘꓳ ꓣꓴ ꓠ ꓗꓹ ꓮꓽ ꓠꓱ ꓗꓪ ꓟ ꓡ ꓞꓳ ꓬ-ꓑꓳ-ꓡꓳ ꓠꓬ ꓐꓯ ꓙ ꓙꓳ ꓒ ꓥ ꓢꓲ ꓠꓲ ꓮꓸ ꓓꓲꓽ ꓪꓽ ꓠꓬꓲ ꓒ ꓥꓳ꓿ ꓖꓳ ꓡꓱ ꓥ ꓟꓲ ꓬꓹ ꓚꓵ ꓡ ꓐꓰ ꓑꓶ ꓚꓵ ꓡ ꓡꓰ ꓘꓶꓸ ꓖꓶˍ ꓕꓯ ꓬꓲ ꓠꓬ ꓙꓽ ꓗꓴꓸ ꓠꓲꓹ ꓙꓳ ꓢꓴ ꓕꓲˍ ꓟ ꓡ ꓞꓳ ꓥ ꓟ ꓑꓶꓸ ꓓꓴ ꓳ ꓐꓯ ꓢꓲ ꓠꓲ ꓘꓳ ꓣꓴ ꓖꓬꓳ꓿ ꓖꓳ ꓟ ꓡꓰ ꓐꓰ ꓣꓳ ꓥ ꓟꓲ ꓪꓴꓸ ꓡꓰ ꓘꓳ ꓣꓴˍ ꓟ ꓠꓲꓹ ꓟ ꓙꓳˍ ꓠꓬ ꓕꓲˍ ꓟ ꓡ ꓞꓳ ꓙꓽ ꓗꓴꓸ ꓠꓲꓹ ꓙꓳˍ ꓟ ꓡ ꓞꓳ ꓐꓴ ꓥ ꓡꓳ꓿ ꓠꓴ ꓠꓬ ꓓꓻ ꓠꓴ ꓠꓬ ꓢꓳ ꓔ ꓦ ꓠꓴ ꓟꓲꓽ ꓟꓲ ꓟ ꓮ ꓡꓲ ꓟ ꓟꓶꓸ ꓕꓯ ꓟꓳꓻˍ ꓦ ꓜꓽ ꓟ ꓟꓶꓸ ꓮ ꓡꓲ ꓟ ꓟꓶꓸ ꓕꓯ ꓜꓽ ꓦ ꓥ ꓕꓱ ꓡꓱ ꓡꓯꓼ ꓧꓹ ꓒꓳꓹ ꓔꓳꓹˍ ꓟ ꓠꓲꓹ ꓟ ꓙꓳˍ ꓥꓳ ꓐꓯ ꓠꓬ ꓞꓳ ꓙꓲꓽ ꓬꓲ ꓫꓱꓹ ꓒꓬꓱꓼ ꓡ ꓥ꓿ ꓮ ꓡꓲ ꓥ ꓟ ꓑꓶꓸ ꓓꓴ ꓣꓳ ꓠꓬ ꓞꓳ ꓙꓲꓽ ꓫꓱꓹ ꓔꓯ ꓡꓳ ꓘꓶꓽ ꓠꓹ ꓟ ꓕꓽ ꓟꓲ ꓡꓰ ꓝꓲ꓿ ꓞꓳ ꓙꓲꓽ ꓟꓷꓽ ꓠꓷꓹ ꓟꓬꓽ ꓐꓬ ꓡꓰ ꓓꓴ ꓥꓳ ꓙꓳ꓿ ꓬꓲ-ꓩꓴ-ꓢꓳ 4 ꓕꓱ 29 ꓝꓲꓸ ꓗꓪ ꓐꓯ ꓕꓯ ꓟꓷꓽ ꓠꓷꓹ ꓫꓸ ꓕꓱˍ ꓟ ꓮꓽ ꓙꓵ ꓠꓬ ꓞꓳ ꓤ ꓪꓴꓽ ꓡ ꓟꓴ ꓡ ꓓꓴ ꓮꓽ ꓓꓲꓽ ꓫꓸ ꓕꓱ ꓐꓰ ꓬꓲ-ꓩꓴ-ꓢꓳ 4 ꓕꓱ 29 ꓝꓲꓸ ꓗꓪ ꓐꓯ ꓔ꓿ ꓟ-ꓕꓲ 12 ꓕꓱ 36 ꓝꓲꓸ ꓗꓪ ꓡꓳꓸ ꓠꓬ ꓕꓯ ꓠꓬ ꓞꓳ ꓤ ꓡꓰ ꓫꓸ ꓕꓱˍ ꓟ ꓕꓱ ꓥꓳꓽ ꓕꓲ ꓘꓶꓽ ꓡꓰ ꓕꓲ ꓘꓶꓽ ꓠꓬ ꓐꓯ ꓟꓴ ꓘꓶꓽˍ ꓟ ꓦꓬꓼ ꓠꓬꓲ ꓗꓪ ꓢꓪꓸ ꓟꓸ ꓖꓶ ꓠ ꓗꓷ ꓡꓰˍ ꓥꓳ ꓙꓳ꓿ ꓖꓳ ꓡꓱ ꓥ ꓟ ꓑꓶꓸ ꓓꓴ ꓞꓳ ꓕꓲ ꓠꓬ ꓮꓽ ꓔꓳ ꓟꓽ ꓕꓱ꓾ ꓞꓳ ꓙꓲꓽ ꓠꓬ ꓮ ꓡꓲ ꓜꓳꓽ ꓟ ꓖꓳ ꓡꓱ ꓕꓱ ꓕꓱ ꓡꓱ ꓔ ꓥ ꓐꓯˍ ꓟ ꓞꓳ ꓔꓱꓹˍ ꓐꓰ ꓞꓳ ꓥꓶ ꓔꓯꓺ ꓡꓯꓽ ꓘꓳˍ ꓟ ꓟꓸ ꓟꓲ ꓕꓱ ꓡꓱ ꓥꓳ꓿ ꓫꓵꓽ ꓟꓹ ꓕꓲ ꓟ ꓠꓲꓹ ꓔꓱꓹ ꓠꓲꓹ ꓓꓰ ꓫꓱꓽ ꓢꓴ ꓠꓬ ꓕꓶꓻ ꓡꓰˍ ꓥꓳ꓿ 10 ꓕꓱ 9 ꓝꓲꓸ ꓗꓪ ꓐꓳ ꓔ ꓡꓳ꓿ ꓠꓲꓹ ꓔꓱꓹ ꓠꓲꓹ ꓓꓰˍ ꓟ ꓡꓰ ꓫꓱꓽ ꓢꓴ ꓠꓬ ꓕꓶꓻ ꓕꓶꓻ ꓡꓰ ꓫꓱꓽˍ ꓥꓳ꓿ ꓖꓳ ꓡꓱ ꓥ ꓟꓲ ꓬꓲ ꓚꓱꓹ ꓗꓪ ꓖꓳꓼ ꓡꓰ ꓝꓲ ꓢꓴ ꓔꓯ ꓠꓽ ꓟꓲꓹ ꓓꓳ ꓡ ꓥꓳ꓿ ꓠꓲꓹ ꓔꓱꓹ ꓠꓲꓹ ꓓꓰˍ ꓟ ꓞꓳ ꓔꓱꓹ ꓐꓴ ꓫꓱꓽˍ ꓟ ꓠꓬ ꓜꓶꓻ ꓠꓯꓸꓼ ꓗꓪ ꓕꓶꓻ ꓡꓰ ꓓꓴ ꓥ ꓪ꓿ ꓞꓳ ꓤ ꓟꓲ ꓦ ꓡꓱ ꓐꓳ ꓪꓴ-ꓢ ꓟꓲ ꓗꓹ ꓛꓲ ꓕꓽ ꓠꓲ ꓠꓴ ꓜꓶꓻ ꓠꓯꓸꓼ ꓗꓪ ꓜꓶꓻ ꓕꓶꓻ ꓡꓰˍ ꓥꓳ꓿ ꓠꓴ ꓜꓶꓻ ꓗꓪ ꓘꓶꓻ ꓡꓶꓽ ꓓꓴ ꓟꓽ ꓙꓳ ꓗꓷ ꓡꓰˍ ꓥꓳ꓿ ꓖꓳ ꓡꓱ ꓥ ꓟꓲ ꓞꓳ ꓙꓲꓽ ꓟꓷꓽ ꓠꓷꓹ ꓠꓬ ꓐꓬ ꓡꓰ ꓓꓴ ꓓꓳ ꓡ ꓡꓳ꓿ ꓞꓳ ꓙꓲꓽ ꓫꓸ ꓕꓱˍ ꓟ ꓠꓬ ꓐꓬ ꓡꓰ ꓓꓴ ꓡꓰ ꓥ ꓪ꓿ ꓙꓲꓻ ꓫꓬ ꓢꓴ ꓟꓷꓽ ꓠꓷꓹ ꓠꓬ ꓢꓯꓼ ꓟꓬ ꓬꓰ ꓝꓳꓹ ꓟꓶ ꓥ ꓡꓳ꓿ ꓞꓳ ꓙꓲꓽ ꓠꓬ ꓐꓬ ꓡꓰ ꓓꓴ ꓥ ꓡꓳ꓿ ꓬ-ꓗꓴ 1 ꓕꓱ 19 ꓝꓲꓸ ꓗꓪ ꓐꓯˍ ꓕꓯ ꓬ-ꓗꓴ ꓡꓰ ꓘꓶꓸ ꓖꓶˍ ꓟ ꓥꓪ ꓬꓲꓼ ꓥꓪ ꓠꓬꓲ ꓐꓴ ꓞꓳ ꓙꓲꓽ ꓕꓽ ꓬꓰ꓿ ꓠꓴ ꓪꓽ ꓠꓬ ꓠ ꓠꓹ ꓟ ꓗꓪ ꓠꓲꓹ ꓞ ꓢꓲ ꓫꓸ ꓕꓱˍ ꓟ ꓗꓪ ꓠꓲꓹ ꓡꓯꓼ ꓢꓴ ꓬꓰ꓿ ꓠꓲꓹ ꓟ ꓦꓶꓽˍ ꓟ ꓗꓪˍ ꓟꓲ ꓠꓲꓹ ꓡꓯꓼˍ ꓟ ꓬꓰ ꓠꓹ ꓟ ꓢꓶꓸ ꓔ ꓐꓰ ꓕꓱ ꓡꓱ ꓘꓶꓸ ꓖꓶ ꓡ ꓟ ꓥ ꓡꓳ꓿ ꓠꓬꓲꓸ ꓟꓲ ꓣꓳ ꓠꓲꓹ ꓟ ꓘꓶꓻ ꓩꓴˍ ꓕꓽ ꓠꓲꓹ ꓟ ꓞꓻ ꓠꓬꓽ ꓜꓲ ꓠꓲ ꓩꓴˍ ꓕꓽ ꓠꓽ ꓐꓯ ꓡꓯ ꓐꓯ ꓡꓯ ꓡꓯꓼ ꓧꓹ ꓩꓴ ꓕꓽ ꓠꓽ ꓕꓱ ꓧꓪꓸ ꓟꓽ ꓛꓵꓽ ꓖꓶ ꓕꓱ ꓗꓷꓳ꓿ ꓮꓽ ꓢꓳꓸ ꓡꓰ ꓢꓯꓼ ꓡꓴꓽ ꓓꓴ ꓟ ꓗꓪ ꓡꓴꓽ ꓦ ꓪ꓿ ꓦꓯ ꓖꓳ ꓕꓲ ꓠꓬ ꓠꓴ ꓕꓲ ꓐꓯ ꓟꓽ ꓥ꓾ ꓕꓲ ꓐꓯ ꓟꓽ ꓥ ꓐꓯ ꓡ ꓕꓽ ꓣꓳ ꓫꓴꓻ ꓡꓰ ꓓꓴ꓿ ꓖꓳ ꓡꓱ ꓥ ꓟꓲ ꓚꓬꓹ ꓢꓲ ꓠꓴ ꓠꓬꓲ ꓐꓯ ꓡꓰ ꓐꓯ ꓚꓬꓹ ꓢꓲ ꓮ ꓜ ꓬꓰ ꓕꓽ ꓠꓽ ꓠꓲ ꓩꓴ ꓟ ꓔꓯ ꓓꓶꓽˍ ꓕꓽ ꓠꓽ ꓠꓲ ꓠꓲꓹ ꓞ ꓠꓲꓹ ꓧꓳꓽ ꓑꓱꓺ ꓙ ꓑꓱꓺ ꓓꓶꓽ ꓗꓹ ꓥꓳ ꓐꓯ ꓩꓴ ꓔꓯ ꓓꓶꓽ ꓟꓶ ꓟꓽ ꓓ꓿ ꓚꓬꓹ ꓠꓬꓲ ꓢꓲ ꓣꓳ ꓓꓵ ꓟ ꓗꓪ ꓥ ꓐꓯ ꓓꓴ ꓟ ꓢꓪꓸ ꓠꓬꓲ ꓢꓲ ꓣꓳ ꓓꓵ ꓟ ꓔꓯ ꓮ ꓜ ꓛꓬꓽ ꓢꓲ ꓑꓱꓺ ꓕꓲ ꓕꓷ ꓔꓲꓸ ꓕꓽ ꓠꓽ ꓠꓲ ꓩꓴ ꓠꓬ ꓡꓵꓺ ꓟꓽ ꓘꓴ ꓡ ꓟ ꓡꓰ ꓐꓰ꓿ ꓠꓬꓲꓸ ꓟꓲꓽ ꓟꓲ ꓠꓯ ꓠꓯꓸꓼ ꓗꓪ ꓥ ꓟꓲ ꓙꓽ ꓗꓴꓸ ꓠꓲꓹ ꓙꓳ ꓢꓴ ꓐꓴ ꓠꓬ ꓘꓶꓽ ꓟꓽ ꓟꓬꓽ ꓥ ꓟꓲ ꓬꓲ ꓜꓲꓼ ꓚꓬꓹ ꓠꓬꓲ ꓢꓲ ꓠꓲ ꓔꓳ ꓬꓲ ꓙꓴꓽ ꓗꓪ ꓬꓲ ꓫꓵꓻ ꓙꓴꓽ ꓗꓪ ꓩꓴ ꓔꓯ ꓓꓶꓽˍ ꓟ ꓡꓰ ꓐꓰ ꓢꓳ ꓣꓳ ꓔꓯ ꓒꓳꓹ ꓧꓪ ꓟꓽ ꓓ ꓗꓪ ꓛꓲ ꓕꓱˍ ꓟ ꓠꓬ ꓙꓽ ꓗꓴꓸ ꓠꓲꓹ ꓙꓳ ꓢꓴ ꓥ ꓪ꓿ ꓖꓳ ꓡꓱ ꓥ ꓟꓲ ꓮ ꓡꓲ ꓜꓳꓽ ꓟ ꓖꓳ ꓡꓱ ꓕꓱ ꓠꓬ ꓣꓳ ꓫꓴꓻ ꓡꓰ ꓓꓴ ꓥ ꓐꓯˍ ꓟ ꓬꓲ ꓟꓸ ꓟꓲ ꓥꓳ ꓥ ꓪ꓿ ꓦꓲ ꓟ ꓕꓲ ꓟ ꓦꓲ ꓟ ꓕꓲ ꓟ ꓗꓪ ꓠꓬ ꓟꓬ ꓞꓲꓹ ꓟꓬ ꓞꓲꓹ ꓡꓰ ꓘꓶꓻ ꓡꓶꓽ ꓓꓴ ꓓꓳ ꓡ ꓝꓲˍ ꓡꓳ꓿ 10 ꓕꓱ 10 ꓝꓲꓸ ꓗꓪ ꓐꓯˍ ꓟꓬ ꓢꓶꓽ ꓟꓬ ꓞꓲꓹ ꓟꓬ ꓞꓲꓹ ꓬꓰ ꓢꓴ ꓡꓰ ꓘꓶꓻ ꓡꓶꓽ ꓓꓴ ꓓꓳ ꓡ ꓝꓲˍ ꓡꓳ꓿ ꓖꓳ ꓡꓱ ꓥ ꓟꓲ ꓙꓲˍ ꓟ ꓟꓷꓽ ꓠꓷꓹ ꓗꓴꓸ ꓙꓲ ꓡꓰ ꓐꓬ ꓡꓰ ꓝꓲˍ ꓡꓳ꓿ ꓟꓬ ꓢꓶꓽ ꓠꓯ ꓞꓲꓹ ꓠꓯ ꓞꓲꓹ ꓐꓯˍ ꓟ ꓠꓬ ꓮ ꓟꓶ ꓣꓳ ꓟꓵꓽ ꓗꓪ ꓠꓽ ꓕꓲ ꓫꓵꓽ ꓗꓪ ꓠꓽ ꓮꓽ ꓘꓶꓸ ꓟꓽ ꓟꓳꓻ ꓝꓪ꓿ ꓥꓪ ꓠꓴꓽ ꓤ ꓠꓱ ꓔ ꓕꓽ ꓠꓽ ꓠꓬ ꓢꓶꓽ ꓟ ꓟꓬꓸ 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 ꓔꓬ ꓫꓵꓽ ꓕꓲ ꓫꓵꓽ ꓬꓰ ꓠꓬ ꓠꓴ ꓔꓯ ꓘꓶꓻ ꓡꓶꓽ ꓓꓴ ꓥꓳ꓾ ꓠꓴ ꓔꓯ ꓪꓴꓸ ꓔ ꓥꓳ꓿ ꓮ ꓕꓯ ꓪꓴꓸ ꓗꓪ ꓠꓴ ꓛꓳ ꓖꓰ ꓥꓳ ꓐꓯ ꓠꓬ ꓠꓴ ꓠꓬ ꓐꓬ ꓡꓰ ꓓꓴ ꓥ ꓪ꓿ ꓟꓬ ꓢꓶꓽ ꓗꓪ ꓐꓰ ꓫꓸ ꓕꓱˍ ꓟ꓾ ꓟꓬ ꓢꓶꓽ ꓗꓪ ꓐꓰ ꓪꓴꓸ ꓔ ꓟ꓾ ꓟꓬ ꓞꓲꓹ ꓟꓬ ꓞꓲꓹ ꓬꓰˍ ꓟ ꓠꓬ ꓮ ꓡꓲ ꓗꓶꓸ ꓡꓯꓽ ꓘꓳˍ ꓟ ꓐꓰ ꓟꓸ ꓒꓬꓹ ꓡꓯꓽ ꓘꓳˍ ꓟ ꓠꓬ ꓮ ꓡꓲ ꓔꓳꓸ ꓫꓵꓽ ꓥ ꓐꓷ ꓐꓯˍ ꓟ ꓔꓯ ꓢꓷꓸ ꓪ ꓓꓻ ꓥ꓿ ꓮꓽ ꓠꓱ ꓢꓴˍ ꓟꓲ ꓖꓳ ꓡꓱ ꓥꓳ꓿ ꓟꓬ ꓢꓶꓽ ꓗꓪ ꓐꓰ ꓢꓷꓸ ꓡꓰ ꓓꓴ ꓟꓳꓸ ꓖꓶ ꓢꓲ ꓠꓲ ꓖꓳ ꓡꓱ ꓐꓬ ꓡꓰ ꓝꓲˍ ꓟ ꓟꓽ ꓙꓲˍ ꓟ ꓚꓱꓹ ꓗꓪ ꓧꓳꓽ ꓙꓰˍ ꓟ ꓕꓱ ꓟꓽ ꓥ ꓪ꓿ ꓕꓱ ꓡꓱ ꓫꓵꓽ ꓔꓯ ꓞꓳ ꓙꓲꓽ ꓠꓬ ꓕꓱ ꓡꓱ ꓬꓰˍ ꓥ ꓙꓳ꓿ ꓖꓳ ꓡꓱ ꓥ ꓟꓲ ꓞꓳ ꓙꓲꓽ ꓐꓴ ꓚꓱꓹ ꓗꓪ ꓕꓽ ꓫꓱꓽ ꓐꓯˍ ꓟ ꓬꓲ ꓟꓸ ꓟꓲꓽ ꓥꓳ꓿ ꓞꓳ ꓙꓲꓽ ꓟꓷꓽ ꓠꓷꓹ ꓡꓰ ꓐꓬ ꓡꓰ ꓝꓲˍ ꓡꓳ꓿ ꓙꓵꓻ ꓫꓬꓹ ꓢꓴ ꓠꓽ ꓢꓯꓼ ꓟꓬ ꓬꓰ ꓝꓳꓹ ꓟꓶ ꓒꓬꓱꓼ ꓡ ꓥꓳ꓿ ꓗꓴꓸ ꓟ ꓕꓲ ꓟ ꓠꓲꓹ ꓜꓳꓸ ꓡꓯꓽ ꓘꓳˍ ꓟ ꓡꓰ ꓢꓯꓼ ꓡꓯꓽ ꓘꓳ ꓡꓳ ꓟ ꓓꓳ ꓡ ꓝꓲˍ ꓡꓳ ꓙꓳ꓿ 10 ꓕꓱ 17 ꓝꓲꓸ ꓗꓪ ꓠꓲꓹ ꓜꓳꓸˍ ꓟ ꓡꓰ ꓢꓯꓼ ꓡꓯꓽ ꓘꓳˍ ꓟ ꓔꓴ ꓡ ꓝꓲˍ ꓡꓳ꓿ ꓖꓳ ꓡꓱ ꓥ ꓟꓲ ꓠꓵꓻ ꓠꓲꓹ ꓡꓰ ꓛꓬꓻ ꓖꓴ ꓥꓳꓽ ꓖꓴ ꓥ ꓕ ꓑꓳꓸ ꓔꓯ ꓑꓲꓸ ꓗꓷˍ ꓡꓳ ꓙꓳ꓿ ꓠꓲꓹ ꓜꓳꓸˍ ꓐꓯˍ ꓟ ꓠꓬ ꓠꓲꓹ ꓟ ꓗꓶꓸˍ ꓟ꓾ ꓠꓲꓹ ꓘꓪꓽ ꓟꓽ ꓫꓵˍ ꓟ꓾ ꓬꓲ ꓔꓯ ꓪꓽ ꓠꓲꓹ ꓟꓽ ꓫꓵˍ ꓟ꓾ ꓠꓲꓹ ꓟ ꓠꓯꓸˍ ꓟ ꓕꓱ ꓟ ꓠꓽ ꓠꓲ ꓠꓲꓹ ꓜꓳꓸˍ ꓟ꓿ ꓠꓲꓹ ꓜꓳꓸˍ ꓟ ꓑ ꓙꓳ ꓡ ꓥꓳ ꓐꓯ ꓠꓬ ꓢꓯꓼ ꓡꓯꓽ ꓘꓳˍ ꓟ꓾ ꓒꓱꓹ ꓡꓯꓽ ꓘꓳˍ ꓟ ꓓꓳ ꓡ ꓥꓳ꓿ ꓖꓳ ꓡꓱ ꓥ ꓟꓲ ꓠꓵꓻ ꓠꓲꓹ ꓙꓳˍ ꓕꓽ ꓠꓽ ꓝꓴꓲ ꓔꓯ ꓑꓲꓸ ꓩꓴ ꓗꓷˍ ꓡꓳ꓿ ꓠꓵꓻ ꓠꓲꓹ ꓙꓳˍ ꓠꓬ ꓝꓴꓲ ꓔꓯ ꓑꓲꓸ ꓗꓷˍ ꓡꓳ ꓐꓰ ꓐꓯ꓿ ꓥꓪ ꓬꓲ ꓔꓯ ꓮꓽ ꓘꓶꓸ ꓠꓲꓹ ꓠꓵˍ ꓕꓽ ꓬꓲ ꓟꓽ ꓙꓲˍ ꓟ ꓣꓳ ꓔꓯ ꓬꓰ ꓡ ꓥ ꓟꓲ ꓬꓲ ꓔꓯ ꓪꓽ ꓛꓴꓽ ꓟꓽ ꓚꓱꓹ꓾ ꓚꓱꓹ ꓠꓲꓹ ꓟꓽ ꓫꓵ꓿ ꓬꓲ ꓣꓳ ꓠꓬ ꓬꓲ ꓔꓯ ꓠꓲꓹ ꓠꓵˍ ꓟ ꓑꓶꓸ ꓠꓵꓻ ꓠꓲꓹ ꓗꓪ ꓐꓰ ꓒꓳꓹ ꓔꓳꓹ ꓙꓲꓽ ꓙꓳˍ ꓥ ꓟꓲ ꓡꓯꓼ ꓧꓹ ꓙꓲꓽ ꓙꓳˍ ꓥ ꓟꓲ ꓢꓲ ꓡꓲ ꓐꓰ ꓔꓬ ꓐ ꓡ ꓟ ꓠꓬ ꓝꓴꓲ ꓟꓽ ꓓꓳ ꓡꓳ꓿ ꓖꓳ ꓡꓱ ꓥ ꓟꓲ ꓠꓵꓻ ꓠꓲꓹ ꓟꓽ ꓙꓳ ꓢꓲ ꓠꓲ ꓒꓳꓹ ꓔꓳꓹ ꓡꓯꓽ ꓘꓳˍ ꓕꓯ ꓪ ꓜꓲ ꓝꓴꓲ ꓪꓴꓽ ꓡ꓿ ꓖꓳ ꓡꓱ ꓠꓬꓲ ꓠꓲꓹ ꓜꓳˍ ꓟ ꓠꓬ ꓢꓯꓼ ꓡꓯꓽ ꓘꓳ ꓓꓳ ꓓꓳ ꓡ꓿ ꓠꓵꓻ ꓠꓲꓹ ꓠꓽ ꓝꓴꓲ ꓮꓽ ꓟꓬꓹ ꓔꓯ ꓑꓲ ꓡꓰ ꓢ ꓥ꓿ ꓮꓽ ꓟꓬꓹ ꓓꓳ ꓡ ꓠ ꓔ ꓥ ꓟꓲ ꓕꓱ ꓡꓱ ꓐꓰ ꓑꓲꓸ ꓪꓴꓽ ꓓꓽ ꓗꓷ ꓗꓷ ꓐꓯ ꓠꓲ ꓝꓴꓲ ꓟ ꓠꓽ ꓖꓳ ꓡꓱ ꓗꓷ ꓠꓲ ꓖꓳ ꓡꓱ ꓗꓷ ꓫꓵ ꓓꓴ ꓟ ꓕꓲ ꓥꓳ꓿ ꓟꓳꓼ ꓮꓽ ꓘꓶꓸ ꓙꓳˍ ꓟ ꓗꓪ ꓟꓳꓻ ꓖꓽ ꓕꓲ ꓒꓯꓹ ꓟ ꓕꓱ ꓡꓰ ꓚꓵ ꓩꓴ ꓡ ꓕꓽ ꓟꓳꓼ ꓠꓬ ꓣꓳ ꓟꓽ ꓘꓴ ꓗꓷ ꓗꓷ ꓐꓯ ꓠꓲ ꓕꓱ ꓫꓵ ꓫꓵ ꓐꓯ ꓗꓷ ꓫꓵˍ ꓟ ꓡꓰ ꓐꓰ ꓠꓵꓻ ꓠꓲꓹ ꓠꓬ ꓝꓴꓲ ꓔꓯ ꓗꓷ ꓫꓵ ꓝꓲ ꓠꓹ ꓟ ꓐꓱ ꓥ ꓡꓳ꓿ ꓠꓬꓲꓸ ꓟꓲ ꓠꓴˍ ꓐꓰ ꓥꓪ ꓠꓯꓸꓼ ꓗꓪ ꓠꓵꓻ ꓠꓲꓹ ꓙꓳˍ ꓠꓬ ꓝꓴꓲ ꓕꓱ ꓡꓱ ꓓꓳ ꓡ ꓟꓽ ꓠ꓿ ꓖꓳ ꓡꓱ ꓥ ꓟꓲ ꓠꓵꓻ ꓠꓲꓹ ꓟꓽ ꓙꓳ꓾ ꓠꓲꓹ ꓜꓳ ꓡꓯꓽ ꓘꓳˍ ꓟ ꓙꓳˍ ꓕꓯ ꓐꓯ ꓙꓲꓽ ꓟꓽ ꓙꓳˍ ꓟꓲ ꓐꓯ ꓡꓯꓽ ꓘꓳ ꓢꓯꓼ ꓡꓯꓽ ꓘꓳˍ ꓟ ꓘꓶꓻ ꓡꓶꓽ ꓓꓴˍ ꓓꓰꓽ ꓓꓳ ꓡ ꓟ ꓠꓬ ꓠꓵꓻ ꓠꓲꓹ ꓟꓽ ꓙꓳˍ ꓟ ꓗꓪ ꓐꓰ ꓥ ꓪ꓿ ꓞꓲ ꓟ ꓕꓲ ꓟ ꓙꓽ ꓗꓴꓸ ꓠꓲꓹ ꓙꓳ ꓢꓴ ꓢꓷꓸ ꓠꓲꓹ ꓫ ꓔ ꓡꓳ꓿ ꓞꓳ ꓙꓲꓽ ꓟꓷꓽ ꓠꓷꓹ ꓠꓽ ꓐꓬ ꓡꓰ ꓓꓴ ꓠꓶꓽ ꓡ ꓡꓳ ꓐꓰ 10 ꓕꓱ 14 ꓝꓲꓸ ꓗꓪ ꓐꓳ ꓔ ꓡꓳ꓿ ꓙꓽ ꓗꓴꓸ ꓠꓲꓹ ꓙꓳ ꓢꓴ ꓢꓷꓸ ꓠꓲꓹ ꓫ ꓔ ꓡꓳ꓿ ꓙꓽ ꓗꓴꓸ ꓠꓲꓹ ꓙꓳ ꓢꓴ ꓢꓷꓸ ꓠꓲꓹ ꓫ ꓔ ꓡꓳ ꓐꓯˍ ꓟ ꓠꓬ ꓙꓲˍ ꓟ ꓐꓯ ꓘꓶꓽ ꓕꓱ ꓟ ꓠꓬ ꓬꓲ ꓜꓲꓼ ꓐꓰ ꓘꓳ ꓣꓴ ꓢꓲ ꓠꓴ ꓠꓲꓹ ꓟ ꓗꓪ ꓗꓶ ꓔ ꓢꓲ ꓠꓲ ꓠ ꓡꓳꓹ ꓒꓵꓽ ꓛꓳ ꓖꓬ ꓟ ꓠꓬ ꓫ ꓔ ꓟ ꓥ ꓡꓳ꓿ ꓮꓽ ꓟꓲ ꓫꓵꓻ ꓟꓲ ꓪꓴꓸ ꓡꓰ ꓐꓯ ꓫꓬ ꓠꓬ ꓮ ꓟꓳ ꓪꓴꓸ ꓘꓶꓽ ꓟ ꓬꓰ ꓪꓴꓸ ꓟ ꓠꓲ ꓗꓹ ꓣꓴ ꓦ ꓢꓲ ꓠꓲ ꓪꓴꓸ ꓟ ꓔꓯ ꓒꓵꓽ ꓛꓳ ꓖꓬ ꓟ ꓠꓬ ꓫ ꓔ ꓟ ꓢꓷꓸ ꓠꓲꓹ ꓠꓲꓹ ꓟ ꓠꓯꓸꓼ ꓗꓪ ꓫ ꓔ ꓟ ꓥ ꓡꓳ꓿ ꓖꓳ ꓡꓱ ꓥ ꓟꓲ ꓕꓱ ꓡꓱ ꓫꓵꓽ ꓙꓽ ꓗꓴꓸ ꓠꓲꓹ ꓟꓽ ꓙꓳ ꓢꓲ ꓮ ꓠꓬ ꓒꓵꓽ ꓫꓵꓽ ꓐꓯ ꓩꓴ ꓡ ꓥ ꓟꓲ ꓮ ꓠꓬ ꓒꓵꓽ ꓫꓵꓽ ꓟꓸ ꓩꓴ ꓡ ꓥ ꓟꓲ ꓚꓬꓸ ꓡꓰ ꓟꓽ ꓚ ꓟꓽ ꓘꓳ ꓣꓴ ꓠꓲꓹ ꓟ ꓠꓯꓸꓼ ꓗꓪ ꓘꓳ ꓣꓴ ꓟꓽ ꓐ ꓡ꓿ ꓖꓳ ꓟ ꓠꓬ ꓞꓳ ꓙꓲꓽ ꓥ ꓡꓳ꓿ ꓔꓯ ꓥꓳ ꓕꓲ ꓟ ꓐꓯ ꓕꓯ ꓪꓴꓸ ꓡꓰ ꓓꓵꓽ ꓙ ꓛꓲ ꓡ ꓪ꓿ ꓮꓽ ꓠꓱ ꓟꓶꓽ ꓠꓱ ꓜꓽ ꓛꓲꓽ ꓔꓯ ꓠꓬ ꓢꓴ ꓠꓲꓹ ꓜꓳ꓾ ꓜꓽ ꓛꓲꓽ ꓟꓶꓽ ꓛꓲꓽ ꓔꓯ ꓠꓬ ꓢꓴ ꓮꓽ ꓘꓶꓸ ꓠꓲꓹ ꓜꓳ ꓥ꓿ ꓟꓽ ꓦ ꓡꓱꓸ ꓕꓯ꓾ ꓟꓽ ꓦ ꓡꓱꓸ ꓕꓯ ꓖꓳ ꓡꓱ ꓠꓲꓹ ꓜꓳˍ ꓟ ꓑꓶꓸ ꓓꓴ ꓜꓲꓽ ꓝꓮꓲ ꓟꓸ ꓖꓶˍ ꓣꓳ꓿ ꓬꓲ ꓤ ꓟꓶ ꓤ ꓟꓶ ꓡꓯꓸ ꓤ ꓕꓲ ꓟ ꓠꓬꓹ ꓢꓲ ꓠꓲ ꓖꓳ ꓕꓲ ꓦꓬꓼ ꓠꓬꓲ ꓗꓪ ꓠꓬ ꓬꓯꓼ ꓠꓬ ꓜꓲꓽ ꓓꓰꓽ ꓝꓮꓲ ꓔ ꓟ ꓑꓶꓸ ꓓꓴ ꓖꓳ ꓡꓱ ꓝꓮꓲ ꓟꓸ ꓖꓶ ꓠꓬꓹ ꓕꓽ ꓖꓳ ꓢ ꓜꓽ ꓛꓲꓽ ꓟ ꓢꓷꓸ ꓡ ꓟ ꓔꓯ ꓟ ꓙꓬꓽ ꓫꓸ ꓟ ꓑꓶꓸ ꓓꓴ ꓜꓽ ꓛꓲꓽ ꓢꓷꓸ ꓡ ꓕꓯ ꓬꓲ ꓖꓪꓽ ꓪ ꓡꓰ ꓥꓳ꓿ ꓬꓲ ꓔꓯ ꓟꓽ ꓟꓸ ꓖꓳ ꓐꓯ ꓢꓲ ꓠꓲ ꓜꓽ ꓛꓲꓽ ꓟꓽ ꓥ ꓢꓴ ꓟ ꓔꓯ ꓬꓲ ꓤ ꓟꓶ ꓟ ꓔꓯ ꓕꓲ ꓟꓸ ꓠꓬꓹ ꓙꓳ꓿ ꓮ ꓕꓯ ꓖꓳ ꓢ ꓟ ꓔꓯ ꓠꓲ ꓚꓬ ꓐꓳ ꓐꓯˍ ꓟ ꓗꓹ ꓮꓽ ꓠꓱ ꓢꓴ ꓠꓬ ꓚꓬ ꓐꓳ ꓐꓯ ꓕꓯ ꓗꓹ ꓕꓲ ꓟ ꓥ ꓗꓹ ꓗꓹ ꓟ ꓗꓪ ꓡꓴꓽ ꓦ ꓙꓳ ꓢꓳ ꓕꓴ ꓢꓳ ꓢꓲ ꓠꓲ ꓜꓽ ꓛꓲꓽ ꓟ ꓔꓯ ꓡꓴꓽ ꓦ ꓪ ꓢꓲ ꓤ ꓟꓶ ꓟ ꓔꓯ ꓕꓲ ꓡꓰ ꓜꓯꓼ ꓠꓽ ꓕꓲ ꓡꓰ ꓝꓯꓸ ꓕꓲ ꓡꓰ ꓬꓰ ꓕꓲ ꓡꓰ ꓬꓰ ꓐꓯ ꓠꓴ ꓟꓸ ꓠꓬ ꓙꓳ꓿ ꓪ ꓕꓽ ꓚꓬ ꓐꓳ ꓬꓲ ꓠꓬ ꓕꓲ ꓠꓬ ꓠꓬ ꓐꓴ ꓢꓲ ꓠꓲ ꓪꓴꓸ ꓗꓪ ꓙꓳ ꓛꓳꓽ ꓠꓬ ꓐꓴ ꓜꓽ ꓛꓲꓽ ꓟ ꓠꓽ ꓠꓲ ꓗꓸ ꓠꓯꓸ ꓟꓸ ꓓꓳ ꓡ ꓕꓽ ꓜꓽ ꓛꓲꓽ ꓠꓬ ꓙꓽ ꓗꓴꓸ ꓠꓲꓹ ꓙꓳˍ ꓟ ꓑꓶꓸ ꓓꓴ꓾ ꓕꓲˍ ꓟ ꓑꓶꓸ ꓓꓴ꓾ ꓚꓲꓸ ꓟꓶ ꓘꓴꓽˍ ꓟ ꓑꓶꓸ ꓓꓴ꓾ ꓗꓸ ꓠꓯꓸ ꓕꓽ ꓜꓲꓽ ꓖꓶˍ ꓫꓵꓽ ꓟꓽ ꓝꓮꓲ ꓓꓳ ꓫꓬꓼ ꓠꓲ ꓢꓴ ꓠꓲ ꓶꓼ ꓬꓲꓼ ꓓꓴ ꓟ ꓗꓪ ꓜꓲꓽ ꓟꓶꓸ ꓓꓴꓽ ꓟ ꓗꓪ ꓙꓰ ꓙꓰ ꓢꓲ ꓜꓲꓽ ꓟꓶꓸ ꓓꓴꓽ ꓟ ꓶꓼ ꓔꓯꓹ ꓡ ꓢꓲ ꓠꓲ ꓜꓲꓽ ꓟꓶꓸ ꓓꓴꓽ ꓟ ꓙꓬ ꓔꓲꓽ ꓢꓲ ꓠꓲ ꓜꓲꓽ ꓟ ꓪꓴꓸ ꓡꓰ ꓝꓯꓸ ꓙꓳ꓿ ꓮ ꓕꓯ ꓬꓲ ꓤ ꓟꓶ ꓟ ꓠꓽ ꓠꓲ ꓙꓽ ꓘꓴ ꓠꓲꓹ ꓟꓽ ꓙꓳ ꓟ ꓑꓶꓸ ꓓꓴ ꓜꓲꓽ ꓝꓮꓲ ꓟꓽ ꓘꓴ꓾ ꓜꓽ ꓛꓲꓽ ꓟ ꓢꓲ ꓠꓲ ꓡꓯꓽ ꓘꓪ ꓚꓬ ꓐꓳ ꓡꓴꓽ ꓦ ꓠꓴ ꓟ ꓗꓹ ꓘꓴ ꓡꓴꓽ ꓦ ꓠꓴ ꓟ ꓢꓲ ꓠꓲ ꓝꓮꓲ ꓗꓴ ꓡꓰˍ ꓐꓯˍ꓿ ꓪꓴꓸ ꓠꓬꓲ ꓠꓬꓲ ꓙꓽ ꓗꓴꓸ ꓠꓲꓹ ꓙꓳ ꓢꓴ ꓠꓬ ꓢꓳ ꓣꓳꓽ ꓤ ꓟꓸ ꓠꓬ ꓢꓳ ꓤ ꓢꓷꓸ ꓐꓯˍ ꓟ ꓠꓬ ꓕꓱ ꓟ ꓑꓶꓸ ꓓꓴ ꓐꓯˍ꓿ ꓣꓳꓽ ꓤ ꓣꓳꓽ ꓤ ꓠꓱ ꓟ ꓔꓯ ꓢꓷꓸ ꓡ ꓝꓲ ꓐꓯˍ ꓟꓲ ꓗꓪ ꓚꓳꓸ ꓠ ꓠꓹ ꓠꓬ ꓢꓴ ꓟ ꓙꓽ ꓗꓴꓸ ꓠꓲꓹ ꓢꓴ ꓟ ꓠꓽ ꓗꓪ ꓟꓽ ꓢꓷꓸ ꓢꓷꓸ ꓬꓰ ꓣꓳ꓿ ꓮꓸ ꓫꓵ ꓪꓴꓸ ꓠꓬꓲ ꓥ ꓡ꓿ ꓙꓽ ꓗꓴꓸ ꓠꓲꓹ ꓙꓳ ꓢꓴ ꓠꓬ ꓳ ꓡꓰ ꓐꓯ ꓕꓽ ꓪꓴꓸ ꓡꓰ ꓬꓰ ꓠ ꓔ ꓐꓴ ꓐꓯˍ ꓟ ꓠꓲꓹ ꓟ ꓠꓯꓸꓼ ꓗꓪ ꓜꓶꓸ ꓜꓶꓸ ꓚꓵꓸ ꓔ ꓟ ꓑꓶꓸ ꓓꓴ ꓬꓲ ꓜꓶꓻ ꓠꓯꓸꓼ ꓗꓪ ꓙꓲ ꓖꓴ ꓙꓳˍ ꓟ ꓠꓬ ꓙꓽ ꓗꓴꓸ ꓠꓲꓹ ꓙꓳ ꓢꓴ ꓥ꓿ ꓟꓲ ꓠꓯ ꓗꓪ ꓟ ꓢꓷꓸ ꓓꓴ ꓬꓲ ꓫꓵꓹ ꓙꓲꓽ ꓗꓪ ꓥ ꓟꓲ ꓬꓲ ꓖꓳ ꓡꓱ ꓥꓳ꓿ ꓙꓽ ꓗꓴꓸ ꓠꓲꓹ ꓟꓽ ꓙꓳ ꓢꓴ ꓠꓬ ꓞꓳ ꓡꓰ ꓟꓽ ꓓꓰꓽ ꓥꓳ꓿ ꓙꓽ ꓗꓴꓸ ꓠꓲꓹ ꓙꓳ ꓢꓴ ꓠꓬ ꓪ ꓜꓲ ꓪꓴꓽ ꓡ ꓓꓴ ꓥ꓿ ꓞꓲ ꓕꓲ ꓠꓲꓹ ꓜꓳˍ ꓟ ꓑꓲꓸ ꓔ ꓗꓶꓸ ꓢꓴ ꓞꓲ ꓕꓱ ꓞꓲ ꓦꓰꓼ ꓝꓲ ꓗꓪ ꓕꓱ ꓡꓱ ꓐꓯ꓿ ꓠꓲꓹ ꓜꓳˍ ꓟ ꓔꓯ ꓑꓲꓸ ꓢꓴ ꓠꓬ ꓗꓶꓸˍ ꓟ ꓟꓷꓽ ꓠꓷꓹ ꓙꓳ ꓢꓴ ꓥ ꓡꓳ꓿ ꓖꓳ ꓡꓱ ꓥ ꓟꓲ ꓢꓴ ꓘꓽ ꓚ ꓒꓬꓱ ꓙꓰ ꓢꓴ ꓠꓬ ꓞꓳ ꓙꓲꓽ ꓥ ꓡꓳ꓿ ꓠꓲꓹ ꓜꓳˍ ꓟ ꓔꓯ ꓑꓲꓸ ꓔ ꓢꓴ ꓐꓯˍ ꓟ ꓠꓬ ꓠꓲꓹ ꓜꓳˍ ꓖꓶ ꓟꓽ ꓠꓲꓹ ꓜꓳˍ ꓛꓲ ꓶꓻ ꓠꓲ꓾ ꓠꓲꓹ ꓢꓲꓽ ꓖꓶ ꓟꓽ ꓠꓲꓹ ꓢꓲꓽ ꓛꓲ ꓶꓻ ꓠꓲ꓾ ꓟꓷꓽ ꓠꓷꓹ ꓠꓬ ꓮꓽ ꓘꓶꓸ ꓕꓱ ꓗꓳꓸ ꓥ ꓟꓲ ꓠꓲꓹ ꓟ ꓠꓯꓸꓼ ꓗꓪ ꓠꓬ ꓠꓲꓹ ꓜꓳˍ ꓟ ꓒ ꓐꓲ ꓓꓯꓹ ꓥꓳ꓿ ꓖꓳ ꓡꓱ ꓥ ꓟꓲ ꓕꓱ ꓟ ꓠꓬ ꓮꓽ ꓘꓶꓸ ꓙꓲˍ ꓟ ꓫꓸ ꓕꓱ ꓘꓶꓽ ꓠꓬ ꓐꓬꓽ ꓡꓰ ꓐꓰ ꓛꓲ ꓠꓲꓹ ꓟ ꓘꓴꓽ ꓗꓪ ꓠꓬ ꓘꓪꓽˍ ꓟ ꓙꓳˍ ꓟ ꓳꓸ ꓟ ꓠꓬ ꓞꓳ ꓙꓲꓽ ꓟꓷꓽ ꓠꓷꓹ ꓕꓱ ꓡꓱ ꓔ ꓥ ꓙꓳ꓿ ꓠꓲꓹ ꓜꓳˍ ꓟ ꓔꓯ ꓑꓲꓸ ꓗꓶꓸ ꓔ ꓢꓴ ꓗꓶꓸ ꓢꓴ ꓐꓯ ꓫꓵꓽ ꓥ ꓪ꓿ ꓪꓴꓸ ꓫꓵꓽ ꓠꓬ ꓟꓽ ꓙꓲ ꓞꓳ ꓙꓲꓽ ꓥ ꓡꓳ꓿ ꓢꓴ ꓘꓽ ꓢꓴ ꓡꓲ ꓪ ꓚ ꓢꓴ ꓠꓬ ꓞꓳ ꓙꓲꓽ ꓥ ꓡꓳ ꓐꓰ꓿ ꓢꓴ ꓘꓽ ꓢꓴ ꓡꓲ ꓪ ꓚ ꓟ ꓕꓱ ꓟ ꓠꓬ ꓠꓴ ꓮꓽ ꓘꓶꓸ ꓚ ꓗꓴꓸ ꓐꓷ ꓠꓲ ꓐꓯˍ ꓟꓲ ꓮ ꓡꓲ ꓟꓸ ꓡꓰ ꓟꓽ ꓐꓯ ꓖꓶ ꓡ꓿ ꓳ ꓡꓲ ꓚ ꓟꓸ ꓔꓬ ꓥ ꓟꓲ ꓦ ꓑꓸ ꓠꓴ ꓟꓽ ꓟꓳꓻ ꓔꓯ ꓬꓰ ꓕꓱ ꓟ ꓔꓳ ꓕꓱ ꓡꓱ ꓐꓯ ꓚꓳꓸ ꓫꓬ ꓐꓳ ꓐꓯˍ ꓟ ꓗꓪ ꓠꓴ ꓔꓯˍ ꓟꓲ ꓜꓳꓽˍ ꓡꓳ ꓟꓽ ꓐꓯ ꓡ꓿ ꓢꓴ ꓔꓯ ꓠꓬꓲꓸ ꓜꓲˍ ꓟ ꓢꓴ ꓔꓯ ꓟꓽ ꓒꓵꓽˍ ꓟ ꓠꓴ ꓚ ꓠꓲꓹ ꓫꓵˍ ꓕꓽ ꓠꓴ ꓟꓽ ꓪꓴꓸ ꓤ ꓖꓰ ꓢꓲ ꓮ ꓛꓳꓽ ꓒꓯꓹ ꓕꓱ ꓡꓱ ꓥ ꓐꓷˍ ꓠꓴ ꓔꓯ ꓕꓱ ꓡꓱ ꓕꓱ ꓟ ꓠꓬ ꓮ ꓔꓯ ꓟꓽ ꓜꓳꓽ ꓡꓰˍ ꓢꓲ ꓕꓱ ꓡꓱ ꓬꓰ ꓡꓯ ꓐꓯ ꓠꓴ ꓟ ꓒꓬꓱꓽ ꓔꓳꓹ ꓟꓬ ꓔꓳꓹ ꓘꓶꓸ ꓖꓶ ꓟꓸ ꓖꓶ ꓳꓸ ꓟ ꓠꓬ ꓪꓴ-ꓢ ꓤ ꓠꓱ ꓬꓲ ꓡꓲꓽ ꓥ ꓡꓳ꓿ ꓬꓲ ꓚꓱꓹ ꓥ ꓡꓳ꓿ ꓖꓳ ꓡꓱ ꓥ ꓟꓲ ꓳꓸ ꓡꓲ ꓠꓽ ꓟꓽ ꓐꓯ ꓢꓲ ꓖꓪ ꓚ ꓒꓱ ꓠꓬꓲ ꓚ ꓒꓱ ꓖꓪ ꓚ ꓒꓱ ꓚ ꓒꓵꓽˍ ꓟꓲ ꓠꓴ ꓟꓽ ꓪ꓿ ꓚ ꓔ ꓟ ꓟꓲ ꓪꓴ-ꓢ ꓡꓰˍ ꓟꓲ ꓒ-ꓡꓲ-ꓢꓲˍ ꓐꓰ ꓝꓲꓸ ꓫꓬ ꓢꓴ ꓪꓽ ꓘꓴˍ ꓟ ꓔꓯ ꓥꓳꓽ ꓗꓪ ꓡꓳꓸ ꓠꓬꓹ ꓕꓯ ꓝꓲꓸ ꓫꓬ ꓢꓴ ꓠꓬ ꓝꓴꓲ ꓙꓳ ꓢꓴ ꓥꓳ꓿ ꓖꓳ ꓡꓱ ꓥ ꓟꓲ ꓖꓳ ꓖꓳ ꓣꓳ ꓟ ꓕꓲ ꓛꓬ ꓠꓲ ꓔꓳꓸ ꓣꓳ ꓟ ꓥ ꓠꓽ ꓪꓴꓸ ꓡꓲ ꓟꓽ ꓔ ꓐꓯ ꓓꓴ ꓟ ꓕꓱ ꓡꓱ ꓐꓯ ꓢꓲ ꓖꓳ ꓟ ꓔꓯ ꓟꓽ ꓒꓵꓽ ꓥꓳꓽ ꓫꓸ ꓕꓱ ꓟ ꓑꓶꓸ ꓓꓴ ꓪꓴ-ꓢ ꓡꓰ ꓬꓲ ꓧꓶꓽ ꓟ ꓢꓪꓸ ꓪꓴ ꓡ ꓕꓽ ꓝꓲꓸ ꓫꓬꓼ ꓢꓴ ꓟꓽ ꓢꓲ ꓓꓯ ꓙꓳ ꓙꓳ꓿ ꓒ-ꓡꓲ-ꓢꓴ ꓟ ꓞꓰꓻ ꓡꓰꓳ ꓙꓳ꓿ ꓖꓳ ꓡꓱ ꓗꓷ ꓡ ꓥ꓿ ꓖꓳ ꓡꓱ ꓠꓬꓲ ꓢꓳ ꓘꓹ ꓢꓳ ꓡꓰ ꓪ ꓚ ꓟ ꓠꓬ ꓟꓽ ꓙꓲˍ ꓟ ꓥ ꓪ ꓐꓯˍ ꓟ ꓞꓳ ꓙꓲꓽ ꓠꓬ ꓖꓳ ꓡꓱ ꓚ ꓥ꓿ ꓞꓳ ꓔꓱꓹ ꓠꓬ ꓖꓳ ꓡꓱ ꓟꓽ ꓬꓰ ꓡ꓿ ꓞꓲ ꓠꓬꓲ ꓙꓲꓻ ꓫꓬꓹ ꓢꓴ ꓟꓷꓽ ꓠꓷꓹ ꓡꓰ ꓮꓽ ꓟꓬꓹ ꓔꓯ ꓐꓳ ꓡ ꓝꓲˍ ꓡꓳ꓿ 10 ꓕꓱ 21 ꓝꓲꓸ ꓗꓪ ꓐꓳ ꓔ ꓡꓳ꓿ ꓞꓳ ꓙꓲꓽ ꓟꓷꓽ ꓠꓷꓹ ꓠꓽ ꓫꓵꓻˍ ꓟ ꓠꓶꓽ ꓡ ꓡꓳ꓿ ꓙꓲꓻ ꓫꓬꓹ ꓢꓴ ꓟꓷꓽ ꓠꓷꓹ ꓡꓰ ꓮꓽ ꓟꓬꓹ ꓣꓳ ꓔꓯ ꓐꓳ ꓡ ꓝꓲˍ ꓥ ꓐꓯˍ ꓟ ꓠꓬ ꓙꓲꓻ ꓫꓬꓹ ꓢꓴ ꓐꓯˍ ꓟ ꓠꓬ ꓫꓸ ꓕꓱ ꓘꓶꓽ ꓗꓪ ꓐꓰ ꓙꓲꓻ ꓡ ꓥꓳꓽ ꓟ ꓢꓯꓼ ꓖꓶ ꓗꓴꓸ ꓢꓴ ꓕꓱ ꓟ ꓔꓯ ꓐꓯ ꓔꓬ ꓥꓳ꓿ ꓕꓱ ꓡꓱ ꓬꓰ ꓤ ꓮ ꓟꓶ ꓕꓲ ꓝꓲꓸ ꓘꓶꓽ ꓫ ꓔꓶ ꓝꓲꓸ ꓟꓽ ꓥ꓾ ꓜꓻ ꓔꓶ ꓝꓲꓸ ꓟꓽ ꓥ ꓢꓲ ꓮ ꓔꓯ ꓦ ꓢꓲ ꓮ ꓔꓯ ꓕꓲ ꓝꓲꓸ ꓕꓽ ꓢꓲ ꓔꓶ ꓔ ꓥ ꓐꓯˍ ꓟ ꓚꓴꓽ ꓬꓲꓹ ꓖꓶ ꓢꓴ ꓙꓲꓻ ꓡ ꓙꓳ ꓪ ꓜꓽ ꓡ ꓓꓴ ꓥꓪ ꓠꓸ ꓕꓽ ꓠꓬ ꓥꓪ ꓬꓲꓼ ꓐꓬꓱꓽ ꓗꓪ ꓠꓬ ꓮ ꓡꓲ ꓘꓴꓻ ꓢꓲ ꓥꓪ ꓟ ꓔꓬ ꓐꓯ ꓓꓴ ꓠꓴ ꓢꓶꓸ ꓔ ꓕꓯ ꓠꓬ ꓠꓴ ꓛꓳꓽ ꓒꓯꓹ ꓔꓯ ꓪꓴꓸ ꓗꓪ ꓠꓸ ꓬꓲ ꓪꓴꓸ ꓗꓪ ꓠꓽ ꓥꓪ ꓟ ꓜꓽ ꓡ ꓥꓳ ꓐꓯˍ ꓟ ꓙꓲˍ ꓟ ꓚꓴꓽ ꓬꓲꓹ ꓖꓶ ꓢꓴ ꓙꓲꓻ ꓫꓬꓹ ꓢꓴ ꓟꓷꓽ ꓠꓷꓹ ꓠꓬ ꓢꓳ ꓐꓱ ꓪꓴꓽ ꓡ ꓓꓴ ꓐꓳ ꓡ ꓓꓴ ꓢ ꓡ ꓓꓴ ꓕꓱ ꓡꓱ ꓫꓸ ꓕꓱ ꓐ ꓡ ꓥ ꓙꓳ꓿ ꓢꓳ ꓔꓯ ꓢꓯꓼ ꓖꓶˍ ꓟ ꓢꓳ ꓔꓯ ꓚꓴꓽ ꓬꓲꓹ ꓖꓶˍ ꓟ ꓠꓬ ꓪꓴ-ꓢ ꓤ ꓠꓱ ꓥ ꓢꓲ ꓔꓱꓹ ꓜꓳꓽ ꓢꓴ ꓙꓲꓻ ꓫꓬꓹ ꓢꓴ ꓕꓱ ꓡꓱ ꓬꓰ ꓐ ꓡ ꓥ ꓙꓳ꓿ ꓞꓳ ꓥꓶ ꓐꓴ ꓟꓷꓽ ꓠꓷꓹ ꓠꓽ ꓐꓬ ꓡꓰ ꓓꓴ ꓞꓳ ꓡꓰ ꓓꓴ ꓮ ꓓꓰ ꓒꓬꓱꓼ ꓡꓺꓳ꓿ ꓖꓳ ꓡꓱ ꓥ ꓟ ꓑꓶꓸ ꓓꓴ ꓣꓳ ꓠꓬ ꓙꓲꓻ ꓫꓬꓹ ꓢꓴ ꓟꓷꓽ ꓠꓷꓹ ꓙꓳ ꓢꓴ ꓬꓰ ꓠ ꓔ ꓐꓷ ꓐꓯ ꓠꓴ ꓟ ꓔꓯ ꓢꓲ 13 ꓥꓶˍ ꓟ ꓬꓰˍ ꓠꓬ ꓞꓳ ꓙꓲꓽ ꓐꓱ ꓶ ꓗꓽ ꓠꓯꓹ ꓟ ꓡꓰ ꓐꓰ ꓗꓹ ꓡꓳ꓿ ꓕꓱ ꓟ ꓠꓬ 10 ꓕꓱ 23 ꓝꓲꓸ ꓗꓪ ꓐꓳ ꓔ ꓡꓳ꓿ 23 ꓝꓲꓸ ꓗꓪ ꓥꓶˍ ꓟ ꓬꓰˍ ꓟ ꓠꓬ ꓞꓳ ꓙꓲꓽ ꓔꓯ ꓟꓳꓸ ꓗꓽ ꓠꓬꓲˍ ꓟ ꓡꓰ ꓐꓰ ꓗꓹ ꓡꓳ꓿ ꓖꓳ ꓡꓱ ꓥ ꓟꓲ ꓙꓽ ꓗꓴꓸ ꓠꓲꓹ ꓠꓬ ꓙꓽ ꓜꓲꓼ ꓠꓲꓹ ꓙꓳ ꓢꓴ ꓐꓱ ꓶ ꓠꓲꓹ ꓒꓴ ꓓꓴ ꓥ ꓡꓳ꓿ ꓞꓳ ꓥꓶꓸ ꓐꓱ ꓶ ꓠꓬ ꓥꓶˍ ꓟ ꓝꓴꓲ ꓬꓰˍ ꓟ ꓠꓬ ꓛꓱꓽ ꓛꓱꓽ ꓡꓳꓹ ꓤ ꓟꓵ ꓤ ꓪꓽ ꓡꓰ ꓮꓸ ꓙꓵ ꓔ ꓔ ꓤ ꓑꓶꓹ ꓤ ꓑꓶꓹ ꓮꓽ ꓗ ꓠꓬ ꓪꓽ ꓡꓰ ꓡꓯꓼ ꓓꓲꓸ ꓤ ꓗꓽ ꓧꓳ ꓠꓬ ꓪꓽ ꓡꓰ ꓡꓳ ꓖꓪ ꓡꓳ ꓫꓵꓻ ꓙꓳ ꓕꓱ ꓡꓰ ꓦ ꓦ ꓤ ꓕꓱ ꓡꓱ ꓔ ꓥ ꓙꓳ꓿ ꓥꓶˍ ꓟ ꓝꓴꓲ ꓬꓰ ꓠꓽ ꓝꓴꓲ ꓬꓰ ꓢꓴ ꓠꓬ ꓞꓳ ꓙꓲꓽ ꓐꓴ ꓠꓬ ꓝꓴꓲ ꓔꓯ ꓠꓬ ꓝꓴꓲ ꓟꓽ ꓚ ꓗꓽ ꓠꓬꓹ ꓓꓴ ꓕꓲ ꓫꓵꓽ ꓡꓰ ꓐꓰ ꓡꓳ ꓖꓪ ꓗꓽ ꓠꓬꓹ ꓓꓴ ꓕꓲ ꓫꓵꓽ ꓡꓰ ꓐꓰ ꓚ ꓥ ꓐꓯˍ ꓥ꓿ ꓖꓳ ꓟ ꓠꓬ 10 ꓕꓱ 23 ꓝꓲꓸ ꓗꓪ ꓥ ꓡꓳ꓿ ꓗꓸ ꓠꓯꓸ ꓬꓲ ꓢꓶꓽ ꓜꓽ ꓪˍ ꓟ ꓔꓯ ꓬꓲ ꓟꓽ ꓢꓷ꓿ ꓠꓴ ꓬꓰ ꓗꓷ ꓟ ꓠꓴ ꓖ-ꓡ-ꓕꓲ-ꓬ ꓕꓳ ꓶ 6 ꓕꓱ 7 ꓝꓲꓸ ꓗꓪ ꓡ ꓞꓳ ꓮꓸ ꓫꓵ ꓫꓵꓸ ꓠꓬ ꓖꓳ ꓕꓲ ꓫꓵꓽ ꓶꓼ ꓟꓶˍ ꓥꓳ ꓐꓯˍ ꓟ ꓔꓯ ꓬꓲ ꓟꓽ ꓢꓷꓸ ꓔ꓿ ꓬꓲ ꓤ ꓪ ꓡꓰ ꓕꓲ ꓠꓬꓲ ꓢꓲ ꓠꓲ ꓓꓵꓽ ꓙꓽ ꓛꓲ ꓡ ꓟꓲ ꓮꓸ ꓫꓵ ꓙꓲ ꓖꓴ ꓟꓽ ꓙꓳ ꓪ꓿ ꓖꓳ ꓡꓱ ꓥ ꓟ ꓑꓶꓸ ꓓꓴ ꓞꓳ ꓥꓶˍ ꓐꓰ ꓞꓳ ꓔꓱꓹ ꓔꓯ ꓡꓯꓽ ꓘꓳˍ ꓟ ꓬꓲ ꓧꓳꓽ ꓧꓪꓽ ꓔꓯ ꓙꓳ ꓒꓵꓽˍ ꓟ ꓠꓬ ꓦꓬꓼ ꓠꓬꓲ ꓫꓵꓻ ꓝꓲˍ ꓥꓳ꓿ ꓕꓱ ꓟ ꓠꓬ 10 ꓕꓱ 27 ꓝꓲꓸ ꓗꓪ ꓐꓳ ꓔ ꓡꓳ꓿ ꓬꓲꓻ ꓧꓳꓽ ꓧꓪꓽ ꓔꓯ ꓙꓳ ꓒꓵꓽˍ ꓟ ꓡꓰ ꓦꓬꓼ ꓠꓬꓲ ꓔꓯ ꓫꓵꓻ ꓡ ꓝꓲˍ ꓡꓳ꓿ ꓖꓳ ꓡꓱ ꓥ ꓟꓲ ꓞꓳ ꓥꓶ ꓐꓴ ꓘꓳꓼ ꓔꓯ ꓠꓽ ꓫꓸ ꓔꓯꓹ ꓙꓰˍ ꓥꓳ꓿ ꓞꓳ ꓥꓶ ꓬꓲ ꓜꓶꓻ ꓬꓲ ꓘꓳꓼ ꓔꓯ ꓠꓬ ꓫꓸ ꓔꓯꓹ ꓙꓰˍ ꓥꓳ꓿ ꓠꓲꓹ ꓞ ꓶꓼ ꓩꓴˍ ꓥꓳ ꓐꓯˍ ꓟ ꓬꓲ ꓟꓸ ꓟꓲꓽ ꓥꓳ꓿ ꓖꓳ ꓡꓱ ꓥ ꓟꓲ ꓬꓲꓻ ꓧꓳꓽ ꓧꓪꓽ ꓔꓯ ꓙꓳ ꓒꓵꓽˍ ꓟ ꓔꓯ ꓠꓽ ꓜꓶꓻ ꓫꓵꓻ ꓡ ꓝꓲˍ꓿ ꓕꓱ ꓟ ꓔꓯ ꓡꓳꓸ ꓠꓬ ꓕꓯ ꓥꓪ ꓠꓴꓽ ꓥꓪ ꓤ ꓒ ꓐꓯ ꓕꓲ ꓫꓵꓽ ꓟ ꓟꓽ ꓦ ꓡꓱˍ ꓕꓯ ꓠꓽ ꓜꓶꓻ ꓟꓽ ꓙꓳ꓿ 50 ꓘꓳꓼ ꓮꓽ ꓘꓶꓹ ꓔꓬ ꓘꓴ ꓢꓴ ꓟ 60 ꓘꓳꓼ ꓕꓱ ꓡꓯꓼ ꓔꓬ ꓘꓴ ꓪꓴꓸ ꓒꓴ ꓖꓴ ꓟꓽ ꓒꓴ꓿ ꓪꓴꓸ ꓡꓰ ꓔꓳꓸ ꓫꓵꓽ ꓕꓲ ꓫꓵꓽ ꓥ꓿ ꓪꓴꓸ ꓡꓰ ꓢꓲ ꓠꓲ ꓜꓶꓻ ꓟꓽ ꓙꓳˍ ꓟ ꓞꓳ ꓤ ꓪꓴꓸ ꓠꓯꓸ ꓓꓰꓽ ꓖꓳ ꓡꓱ ꓥ ꓟꓲ ꓗꓸ ꓠꓯꓸ ꓪꓴ-ꓢ ꓦ ꓡꓱ ꓡ ꓕꓽ ꓥ ꓠꓴꓽ ꓪꓴꓸ ꓒ ꓐꓴ ꓕꓲ ꓦꓯꓻ ꓘꓳ ꓟꓽ ꓞꓲ ꓜꓶꓻ ꓟꓽ ꓙꓳˍ꓿ ꓮꓸ ꓫꓵ ꓪꓴꓸ ꓠꓬꓲ ꓥ ꓐꓯ ꓕꓽ ꓪꓴ-ꓢ ꓠꓲꓹ ꓡꓶꓽ ꓠꓯꓸꓼ ꓗꓪ ꓢꓯꓸ ꓔꓬ ꓕꓽ ꓠꓽ ꓠꓴ ꓜꓶꓻ ꓔꓯ ꓫꓵꓻ ꓡ ꓝꓲˍ ꓥꓳ꓿ ꓠꓴ ꓦꓬꓼ ꓠꓬꓲ ꓔꓯ ꓧꓪꓽ ꓐꓲꓽ ꓚ ꓚꓵꓽ ꓡꓰ ꓚꓵꓹ ꓚꓵꓹ ꓙꓶ ꓡ ꓥꓳ ꓐꓯˍ ꓟ ꓕꓱ ꓗꓪ ꓥꓳꓽ ꓙꓱ ꓕꓳ ꓶ ꓗꓪ ꓐꓯˍ ꓟ ꓡꓰ ꓐꓰ ꓚꓵ ꓚꓵ ꓔꓲ ꓥ ꓐꓷ ꓐꓯˍ ꓟ ꓔꓯ ꓢꓷꓸ ꓪ ꓓꓻ ꓥ꓿ ꓦꓬꓼ ꓠꓬꓲ ꓔꓯ ꓫꓵꓻ ꓡ ꓝꓲˍ ꓥꓳ ꓙꓳ꓿ 10 ꓕꓱ 27 ꓝꓲ ꓠꓯꓸꓼ ꓗꓪ ꓞꓳ ꓥꓶ ꓐꓴ ꓚꓱꓹ ꓔ ꓠꓽ ꓠꓲ ꓕꓲ ꓫꓵꓽ ꓔ ꓖꓶ ꓕꓲ ꓓꓴꓸ ꓚꓵꓹ ꓡ ꓩꓴˍ ꓥꓳ ꓐꓯˍ ꓟ ꓬꓲ ꓟꓸ ꓟꓲꓽ ꓥ ꓐꓷ꓿ ꓖꓳ ꓡꓱ ꓠꓬꓲ ꓥ ꓟ ꓑꓶꓸ ꓓꓴ ꓞꓳ ꓔꓱꓹˍ ꓐꓰ ꓞꓳ ꓥꓶ ꓔꓯ ꓡꓯꓽ ꓘꓳˍ ꓕꓯ ꓣꓳꓽ ꓠꓽ ꓞꓳ ꓔꓱꓹ ꓕꓲ ꓛꓱꓽ ꓗꓪ ꓦꓰꓼ ꓠꓬꓹ ꓢꓴ ꓬꓰ ꓡꓯ꓿ ꓞꓳ ꓔꓱꓹ ꓕꓲ ꓛꓱꓽ ꓗꓪ ꓦꓰꓼ ꓠꓬꓹ ꓕꓯ ꓠꓬ ꓮ ꓡꓲ ꓥ ꓟꓲ ꓠꓴ ꓜꓶꓻ ꓠꓯꓸꓼ ꓗꓪ ꓪꓴ-ꓢ ꓐꓯ ꓘꓶ ꓕꓱ ꓟꓬ ꓔꓯ ꓡꓯꓽ ꓘꓳˍ ꓟ ꓢꓳ-ꓡꓳ-ꓟꓳ ꓠꓲ ꓐꓳ ꓔ ꓥ ꓟꓲ ꓪꓴ-ꓢ ꓬꓲ ꓦ ꓡꓰ ꓬꓲ ꓔꓯ ꓐꓳ ꓝꓲˍ ꓟ ꓑꓶꓸ ꓓꓴ ꓐꓳ ꓫꓵꓽ ꓥ ꓪ꓿ ꓕꓱ ꓡꓱ ꓬꓲ ꓕꓽ ꓙꓵꓻ ꓡ ꓥ꓿ ꓕꓱ ꓟ ꓠꓬ ꓪꓴ-ꓢ ꓠꓲꓹ ꓡꓶꓽ ꓥꓳ ꓐꓯ ꓢꓲ ꓪꓴ-ꓢ ꓦ ꓗꓪ ꓐꓰ ꓐꓳ ꓝꓲˍ ꓟ ꓢꓳ-ꓡꓳ-ꓟꓳ ꓠꓲ ꓐꓳ ꓔ ꓟ ꓥꓳ ꓙꓱ ꓕꓱ ꓟ ꓥꓳ꓿ ꓖꓳ ꓡꓱ ꓥ ꓟ ꓑꓶꓸ ꓓꓴ ꓞꓳ ꓔꓱꓹ ꓠꓯꓸꓼ ꓗꓪ ꓣꓳ ꓢꓯꓸ ꓔꓬ ꓠꓹ ꓟ ꓠꓬ ꓮꓽ ꓘꓶꓸ ꓣꓳ ꓚꓵ ꓥ꓿ ꓞꓳ ꓥꓶ ꓕꓲ ꓛꓱꓽ ꓗꓪ ꓥꓳ ꓐꓯ ꓠꓬ ꓕꓲ ꓑꓹ ꓤ ꓗꓪ ꓐꓬ ꓡꓰ ꓓꓴˍ ꓓꓰꓽ꓾ ꓕꓲ ꓑꓹ ꓤ ꓗꓪ ꓟꓶꓽ ꓡꓰ ꓓꓴˍ ꓓꓰꓽ ꓔꓲ ꓥ ꓐꓷ꓿ ꓖꓳ ꓡꓱ ꓥ ꓟ ꓑꓶꓸ ꓓꓴ ꓠꓬꓲꓸ ꓟꓲ ꓕꓱ ꓕꓲ ꓙꓵꓹ ꓗꓪ ꓞꓳ ꓥꓶˍ ꓐꓰ ꓞꓳ ꓔꓱꓹ ꓮ ꓡꓲ ꓥ ꓟ ꓔꓯꓺ ꓡꓯꓽ ꓘꓳˍ ꓟ ꓟꓸ ꓟꓲ ꓗꓪ ꓐꓰ ꓙꓻ ꓡꓯꓽ ꓘꓳˍ ꓕꓯ ꓤ ꓣꓳ ꓠꓱ ꓐꓴ ꓔꓯ ꓥ ꓟꓲ ꓞꓳ ꓔꓱꓹ ꓬꓰ ꓠꓹ ꓟ ꓪꓴ-ꓢ ꓔꓯ ꓙꓳ ꓒꓵꓽ ꓠꓹ ꓟ ꓕꓱ ꓟ ꓓꓯꓽ ꓢ ꓣꓳ ꓚꓵꓸ ꓫꓵꓽ ꓠꓲ ꓟꓽ ꓙꓳˍ ꓐꓷ ꓐꓯ ꓓꓴ ꓟ ꓕꓱ ꓡꓱ ꓚꓵꓸ ꓔ ꓢꓲ ꓠꓲ ꓠꓬꓲꓸ ꓟꓲ ꓟꓶ ꓘꓶꓽ ꓗꓪ ꓢꓯꓼ ꓪꓽ ꓣꓳ ꓓꓴ ꓠꓬ ꓞꓳ ꓥꓶ ꓠꓬ ꓕꓲ ꓑꓹ ꓤ ꓗꓪ ꓐꓬ ꓡꓰ ꓪꓴ-ꓢ ꓔꓯ ꓙꓳ ꓒꓵꓽˍ ꓟ ꓔꓱꓹˍ ꓟ ꓡ ꓞꓳ ꓔꓯ ꓠꓽ ꓶꓼ ꓤ ꓫꓱꓹ ꓤ ꓡꓰ ꓧꓳꓽ ꓖꓶˍ ꓜꓶꓻ ꓔꓯ ꓡꓰ ꓚꓵꓽ ꓙꓶ ꓩꓴ ꓡ ꓶꓼ ꓛꓳ ꓫꓱꓹ ꓛꓳ ꓝꓲˍ ꓐꓯˍ ꓟ ꓔꓯ ꓟꓳꓸ ꓚꓵꓸ ꓔ ꓢꓲ ꓠꓲ ꓠꓬꓲꓸ ꓟꓲ ꓜꓲꓼ ꓓꓴ ꓗꓪ ꓪꓽ ꓘꓴ ꓜꓲꓼ ꓓꓴ ꓕꓱ ꓕꓲ ꓙꓵꓹ ꓟ ꓗꓪ ꓠꓬ ꓞꓳ ꓥꓶˍ ꓐꓰ ꓞꓳ ꓔꓱꓹ ꓔꓯ ꓡꓯꓽ ꓘꓳˍ ꓕꓯ ꓟꓴꓽ ꓗꓪ ꓐꓰ ꓟꓲ ꓠꓯꓼ ꓡꓰ ꓗꓷꓹ ꓶˍ ꓐꓷ ꓐꓯ ꓢꓲ ꓠꓲ ꓪꓴꓸ ꓕꓲ ꓘꓶꓽ ꓟ ꓚꓵꓸ ꓕꓽ ꓓ ꓪ꓿ ꓟꓸ ꓟꓲ ꓠꓬ ꓕꓱ ꓗꓪ ꓛꓲ ꓐꓯ ꓕꓯ ꓠꓹ ꓥꓳ꓿ ꓟꓸ ꓟꓲ ꓐꓱ ꓶ ꓕꓱ ꓗꓪ ꓚꓳꓸ ꓔꓲ ꓪꓽ ꓘꓴˍ ꓪꓴꓸ ꓠꓲ ꓥꓪ ꓠꓴ ꓔꓯ ꓠꓲꓹ ꓠꓵ ꓢꓴ ꓥꓪ ꓠꓴ ꓐꓹ ꓐ ꓪꓴ-ꓢ ꓥꓳꓽ ꓙꓱ ꓕꓳ ꓶ 10 ꓕꓱ ꓠꓯꓸꓼ ꓗꓪ ꓥꓪ ꓠꓴ ꓡꓳꓸ ꓠꓬ ꓕꓯ ꓞꓳ ꓥꓶˍ ꓐꓰ ꓞꓳ ꓔꓱꓹ ꓮ ꓡꓲ ꓐꓰ ꓟꓽ ꓫꓱꓸ ꓡꓯꓽ ꓘꓳˍ ꓟ ꓟꓸ ꓟꓲ ꓗꓪ ꓐꓰ ꓥꓪ ꓠꓴ ꓙꓻ ꓡꓯꓽ ꓘꓳˍ ꓥ꓿ ꓥꓪ ꓠꓴ ꓠꓬ ꓮ ꓡꓲ ꓕꓲ ꓣꓳ ꓥ ꓟꓲ ꓞꓳ ꓥꓶ ꓟꓲꓽ ꓗꓪ ꓟꓽ ꓔ ꓠꓹ ꓟ ꓞꓳ ꓔꓱꓹ ꓠꓯꓸꓼ ꓗꓪ ꓕꓲ ꓢꓯꓸ ꓔꓬ ꓐ ꓡ ꓠꓹ ꓟ ꓠꓴ ꓦ ꓡꓰ ꓥꓪ ꓠꓴ ꓔꓯ ꓙꓵꓽ ꓙ ꓡꓯ꓿ ꓐꓹ ꓐꓳ ꓐꓯ ꓘꓶꓽ ꓕꓽ ꓟꓲ ꓡꓰ ꓝꓲ ꓠꓲꓹ ꓟ ꓠꓯꓸꓼ ꓗꓪ ꓗꓶ ꓔ ꓢꓲ ꓗꓶ ꓔ ꓕꓲ ꓖꓼ ꓟꓽ ꓥ꓿ ꓬꓰ ꓙꓰ ꓢꓴ ꓒꓵꓽ ꓛꓳ ꓙꓰ ꓢꓴ ꓒꓬꓱꓼ ꓡ ꓠꓹ ꓟ ꓠꓴ ꓡꓰ ꓬꓰ ꓙ ꓔ ꓙ ꓢꓯꓼ ꓶ ꓙ ꓡꓯ ꓐꓰ ꓟꓸ ꓟꓲ ꓟꓽ ꓟꓲ ꓡꓰ ꓠꓹ ꓟ ꓬꓰ-ꓢꓴ ꓟꓲ ꓗꓪ ꓐꓰ ꓓꓰꓽˍ ꓥꓳ꓿ ꓕꓱ ꓡꓱ ꓒꓬꓱꓼ ꓡ ꓝꓲ